ꓥꓳ ꓠꓲꓹ ꓟꓲ ꓢꓲ ꓒꓽ ꓦꓬꓼ ꓠꓬꓲ ꓪꓴ-ꓢ ꓡꓰ ꓚꓰꓼ ꓔ ꓟ ꓝꓮꓲ ꓕꓲ ꓠꓬꓲ ꓣꓳ ꓕꓱ ꓡꓱ ꓘꓴ ꓙꓳ ꓟ ꓠꓬꓲ ꓮꓽ ꓘꓶꓸ ꓫꓸ ꓟꓳ꓿ ꓠꓴ ꓪꓽ ꓬꓲ ꓛꓱꓽ ꓥ ꓟꓲ ꓕꓱ ꓡꓱ ꓟꓳꓻ ꓕꓯ ꓔ ꓗꓪ ꓦꓬꓼ ꓢꓴ ꓕꓯ ꓥ ꓓꓰꓽ ꓟꓽ ꓞꓲ ꓮꓽ ꓙꓵ ꓢꓴ ꓕꓯ ꓥꓳ꓿ ꓔ ꓗꓪ ꓘꓳꓽ ꓢꓴ ꓕꓯ ꓖꓳ ꓡꓱ ꓔꓲ ꓠꓯ ꓥꓳ ꓠꓲꓹ ꓟꓬꓽ ꓞꓳ ꓤ ꓟ ꓕꓱ ꓡꓱ ꓮꓽ ꓘꓶꓸ ꓜꓲꓼ ꓡ ꓐꓷ ꓠꓲꓹ ꓟ ꓡꓱ ꓐꓷ꓿ ꓠꓴ ꓪꓽ ꓡꓰ ꓠꓲꓹ ꓟ ꓡꓱ ꓢꓯꓼ ꓟ ꓕ ꓑꓳꓸ ꓕꓱ ꓡꓱ ꓞꓹ ꓛꓲ ꓡ ꓢꓲ ꓠꓬꓲ ꓥ ꓠꓴ ꓕꓲ ꓧꓪꓹ ꓠꓲꓹ ꓟ ꓡꓱ ꓡꓳ ꓫꓬꓼ ꓠꓯ ꓖꓪ ꓛꓳꓽ ꓗꓸ ꓠꓬ ꓛꓳꓽ ꓗꓸ ꓬꓲꓼ ꓟꓶ ꓬꓲꓼ ꓟꓶ ꓗꓹ ꓪ ꓡꓰ ꓬꓰ ꓐꓯ ꓠꓲ ꓔ ꓗꓪ ꓖꓳ ꓡꓱ ꓙꓬ ꓬꓰ ꓟ ꓥ꓿ ꓥꓳ ꓫꓬꓼ ꓕꓴ ꓪꓰ ꓐꓯ ꓫꓵꓽ ꓥ꓿ ꓠꓬꓲ ꓛꓲ ꓡꓱꓸꓼ ꓗꓪ ꓢꓯꓼ ꓖꓶ ꓡꓯꓽ ꓘꓳ ꓓꓴ ꓟ ꓥꓳ꓿ ꓠꓲꓹ ꓟꓲ ꓣꓳ ꓙꓽ ꓟꓶ ꓗꓹ ꓓꓴ ꓕꓲ ꓟ ꓙꓳ꓿ ꓠꓴ ꓪꓽ ꓗꓷ ꓢꓷꓸ ꓔ ꓟ ꓡꓰ ꓐꓰ ꓣꓳ ꓟꓲꓽ ꓬꓲ ꓔꓶꓸ ꓗꓪ ꓠꓯꓼ ꓠꓲ ꓢꓲꓽ ꓫꓬ ꓕꓳ ꓶ ꓟ ꓔꓯ ꓡꓯꓼ ꓫꓵ ꓕꓱ ꓡꓱ ꓔꓱꓹ ꓠꓬꓲ ꓡꓯꓼ ꓫꓵ ꓐꓯ ꓘꓶꓽ ꓟ ꓕꓲ ꓗꓹ ꓕꓲ ꓘꓶꓽ꓿ ꓠꓲꓹ ꓟꓲ ꓡꓰ ꓕꓱ ꓟꓸ ꓒ ꓠꓲ ꓕꓲ ꓟ ꓧꓪ ꓟꓳ ꓚꓰꓼ ꓟ ꓓꓳꓹ ꓟꓴ ꓕꓳ ꓶ ꓟ ꓗꓪ ꓡꓯ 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 ꓐꓯ ꓓꓴ ꓟ ꓠꓬꓲꓽ ꓘꓶꓽ ꓞꓰꓻ ꓬꓰ ꓐꓷ꓿ ꓠꓴ ꓪꓽ ꓡꓰ ꓟꓳꓻ ꓪꓯꓼ ꓕꓲ ꓐꓱ ꓠꓽ ꓢꓷꓸ ꓔ ꓥ꓿ ꓖꓳ ꓡꓱ ꓕꓳ ꓶ ꓗꓪ ꓟꓽ ꓐꓳ ꓪ ꓣꓳ ꓫꓵꓽ ꓠꓬꓲꓽ ꓞꓳ ꓙꓳ ꓚꓬꓼ ꓟ꓿ ꓮ ꓟꓶ ꓢꓲꓽ ꓫꓬ ꓕꓳ ꓶ ꓗꓪ ꓖꓶ ꓠꓲ ꓟ ꓟ ꓔꓯ ꓟꓽ ꓟꓽ ꓗꓷ ꓠꓴ ꓔ ꓟ ꓟ ꓥꓳ ꓫꓬꓼ ꓠꓲ ꓦꓯ ꓟꓽ ꓓ ꓐꓯ ꓓꓴ ꓟ ꓖꓶ ꓓ ꓥ ꓐꓯ ꓪꓽ ꓡꓰ ꓖꓶ ꓗ ꓣꓳ ꓫꓵꓽ ꓕꓲ ꓟ ꓟꓳ ꓚꓬꓼ ꓟ꓿ ꓮ ꓠꓯ ꓕꓱ ꓡꓱ ꓗꓷ ꓪꓴ-ꓢ ꓐꓯ ꓘꓶ ꓔꓯ ꓮꓽ ꓘꓶꓸ ꓬꓰ ꓟꓳ ꓠꓴ ꓔ ꓐꓷ ꓐꓯ ꓓꓴ ꓟ꓿ ꓳ ꓟ ꓬꓲ ꓘꓴꓽ ꓗꓪ ꓐꓯ ꓘꓶ ꓕꓱ ꓡꓱ ꓗ ꓑꓳꓸ ꓚꓳ ꓑꓳꓸ ꓧꓪ ꓠꓬꓹ ꓕꓽ ꓧꓪ ꓒꓴ ꓥꓳꓽ ꓗꓪ ꓦꓲ ꓡꓲ ꓥꓳꓽ ꓗꓪ ꓦꓲ ꓐꓲ ꓣꓳ ꓥꓳꓽ ꓗꓪ ꓙꓳ ꓓꓴ ꓟ ꓣꓳ ꓡꓲ ꓢꓴ ꓕꓳ ꓶ ꓮꓽ ꓙꓵ ꓙꓳ ꓐꓯ ꓕꓽ ꓕꓲ ꓖ ꓕꓲ ꓘꓶꓽ ꓟ ꓠꓽ ꓪꓴꓸ ꓡꓰ ꓞꓰꓻ ꓣꓳ ꓫꓵꓽ ꓙꓳ ꓔꓯ ꓥꓳ ꓐꓯ ꓕꓽ ꓪꓴ-ꓢ ꓠꓬ ꓮ ꓡꓲ ꓫꓵꓽ ꓥ꓿ ꓪꓴ-ꓢ ꓬꓲ ꓒꓲꓼ ꓝꓲꓸ ꓪꓴ-ꓢ ꓬꓲ ꓫꓱꓽ ꓟ ꓮ ꓠꓬ ꓫꓵꓽ ꓙꓳ ꓐꓯ ꓕꓽ ꓙꓳ ꓙꓳ ꓦꓲ ꓛꓲ ꓘꓪ ꓔꓲ ꓥꓳ ꓡꓯ ꓕꓱ ꓟ ꓟ ꓠꓳ ꓟ ꓐꓴ ꓟ ꓠꓬꓲ ꓟ ꓦꓬꓼ ꓠꓬꓲ ꓗꓪ ꓫꓬꓹ ꓑꓱ ꓓꓳ ꓕꓽ ꓙꓬ ꓫꓸ ꓪꓴꓸ ꓡꓰ ꓖꓶ ꓪꓴꓸ ꓡꓰ ꓕꓲ ꓘꓶꓽ ꓟꓳꓻ ꓪꓴ ꓫꓬ ꓠꓯ ꓪꓴ-ꓢ ꓠꓬ ꓪꓽ ꓠꓬꓲ ꓡꓳ꓿ ꓪꓴ-ꓢ ꓠꓬ ꓮ ꓗꓪ ꓟꓲ ꓔꓬ ꓢꓴ ꓥꓳ꓿ ꓪꓴ-ꓢ ꓠꓬ ꓮꓸ ꓫꓵ ꓟꓲ ꓢꓷꓸ ꓡꓳ꓿ ꓪꓴꓸ ꓔ ꓟꓶ ꓕꓲ ꓟ ꓙꓳ ꓫꓬ ꓠꓯ ꓪꓴ-ꓢ ꓠꓬ ꓙꓲˍ ꓡꓳ ꓐꓯ ꓓꓴ ꓟ ꓙꓲˍ ꓡꓳ ꓕꓲ ꓘꓶꓽ ꓟ ꓡꓲ ꓢꓴ ꓔꓯ ꓟꓽ ꓗꓷ ꓦ ꓜꓳꓽ ꓐꓷˍ꓿ ꓮ ꓡꓲ ꓗꓹ ꓬꓰ ꓡꓰ ꓢꓷꓸ ꓮꓽ ꓖꓼ ꓪꓴꓸ ꓫꓵꓽ ꓠꓽ ꓟꓳ ꓪꓴꓸ ꓡꓰ ꓞꓰꓻ ꓬꓰ ꓠꓹ ꓐꓯ ꓪꓴꓸ ꓫꓵꓽ꓿ ꓪꓴꓸ ꓡꓰ ꓠꓲ ꓮꓸ ꓫꓵ ꓑꓶꓸ ꓓꓴ ꓥ ꓕꓱ ꓡꓰ ꓐꓯˍ ꓐꓯ ꓕꓽ ꓕꓳ ꓶ ꓫꓬꓹ ꓔ ꓓꓴ ꓟ ꓢ ꓢꓺꓳ ꓫꓵꓽ ꓟꓽ ꓥ꓿ ꓠꓱꓸ ꓐꓯꓼ ꓠꓬ ꓮ ꓡꓲ ꓬꓰ ꓖꓶ ꓬꓰ ꓪꓴꓸ ꓡꓰ ꓖꓶ ꓪꓴ-ꓢ ꓐꓯ ꓘꓶ ꓝꓮꓲ ꓟꓴꓽ ꓖꓪ ꓓꓳ ꓟꓴ ꓪꓴ-ꓢ ꓔꓯ ꓫꓱꓸ ꓖꓶˍ ꓟ ꓕꓲ ꓠꓬꓲꓽ ꓑꓶ ꓟ ꓠꓽ ꓠꓲ ꓮ ꓡꓲ ꓐ ꓡ ꓮ ꓡꓲ ꓕꓲ ꓧꓪꓹ ꓫꓬꓹ ꓢꓲ ꓠꓽ ꓣꓳ ꓫꓵꓽ ꓟꓽ ꓥ꓿ ꓕꓱ ꓗꓪ ꓕꓱ ꓡꓱ ꓔ ꓠꓬꓲ ꓡꓱ ꓔ ꓠꓬꓲ ꓡꓱ ꓔ ꓐꓯ ꓕꓽ ꓡꓯꓼ ꓫꓴ ꓡꓰ ꓫꓬꓹ ꓔꓱꓹ ꓠꓬꓲ ꓥꓳ ꓥ꓿ ꓮ ꓕꓽ ꓟꓶ ꓣꓱꓽ ꓛꓰ ꓐꓱ ꓫꓵꓽ ꓫꓱꓸ ꓤ ꓐꓱ ꓫꓵꓽ ꓕꓱ ꓠꓬꓲ ꓘꓶꓽ ꓟ ꓖꓶ ꓡꓲ ꓢꓴ ꓥꓪ ꓮꓽ ꓔꓲ ꓒꓯꓽ ꓟꓽ ꓜꓳꓽ ꓫꓵꓽ ꓙꓳ ꓐꓷˍ꓿ ꓡꓲ ꓢꓴ ꓫꓸ ꓪ ꓕꓱ ꓕꓱ ꓗꓪ ꓛꓳ ꓠꓲ ꓒ ꓕꓲ ꓒ ꓕꓲ ꓕꓲ ꓔ ꓪꓴꓸ ꓡꓰ ꓟꓲ ꓚꓲ ꓥꓳꓽ ꓗꓪ ꓠꓬꓲ ꓠꓹ ꓕꓯ ꓟꓲ ꓘꓶꓽ ꓟꓲ ꓔꓬ ꓐꓷˍ꓿ ꓮ ꓕꓯ ꓣꓳ ꓟ ꓜꓯꓼ ꓟ ꓗꓪ ꓟꓽ ꓑ ꓬꓰ ꓠꓽ ꓘꓶꓸ ꓬꓰ ꓟꓴ ꓢꓲ ꓠꓲ ꓪꓴꓸ ꓫꓵꓽ ꓔꓯ ꓕꓱ ꓡꓱ ꓛꓳꓽ ꓠꓬꓲ ꓥ꓿ ꓪꓴꓸ ꓟ ꓤ ꓟꓶ ꓠꓬꓲ ꓗꓪ ꓮꓸ ꓫꓵ ꓕꓲ ꓟ ꓟꓳꓻ ꓡ ꓥ ꓐꓯ ꓕꓯ ꓪꓴ-ꓢ ꓗꓴꓷꓼ ꓐꓯ ꓓꓴ ꓟ ꓮꓸ ꓫꓵ ꓔꓯ ꓐꓯˍ꓿ ꓠꓲꓹ ꓟꓲ ꓣꓳ ꓓꓵꓽ ꓙꓽ ꓗꓹ ꓓꓴ ꓟ ꓠꓬ ꓪꓴ-ꓢ ꓗꓴꓷꓼ ꓕꓲ ꓟ ꓟ ꓔꓯ ꓓꓵꓽ ꓙꓽ ꓠꓬꓲ ꓡꓯ꓿ ꓪꓴ-ꓢ ꓗꓴꓷꓼ ꓐꓯ ꓕꓯ ꓮꓸ ꓫꓵ ꓔꓯ ꓓꓵꓽ ꓙꓽ ꓛꓲ ꓡ꓿ ꓮ ꓠꓱ ꓕꓯ ꓬꓰ-ꓢꓴ ꓦꓬꓼ ꓠꓬꓲ ꓗꓪ ꓒ-ꓡꓲ-ꓢꓲ ꓐꓴ ꓕꓲ ꓣꓳ ꓟ ꓮ ꓠ ꓪꓴ-ꓢ ꓐꓯ ꓘꓶꓽ ꓖꓶ ꓟꓳ-ꓫꓲ ꓐꓯ ꓘꓶꓽ ꓠꓽ ꓠꓲꓹ ꓟ ꓕꓲ ꓕꓳ ꓟꓯꓻ ꓦꓴ ꓫꓬꓼ ꓠꓯ꓿ ꓬꓰ-ꓢꓴ ꓦꓬꓼ ꓠꓬꓲ ꓗꓪ ꓖꓶ ꓠꓲ ꓞꓳ ꓑ ꓤ ꓕꓲ ꓣꓳ ꓞꓲ ꓠꓬꓲ ꓗꓳꓼ ꓛꓲ ꓡ ꓕꓽ ꓢꓲꓽ ꓫꓬ ꓦꓲ ꓗꓪ ꓖꓶ ꓪꓴꓸ ꓡꓰ ꓢꓳ ꓢꓲ ꓠꓬꓲ ꓬꓲ ꓢꓲ ꓖꓳ ꓗꓪ ꓞꓳ ꓪꓴꓽ ꓞꓳ ꓟ ꓟꓲꓽ ꓕꓯ ꓗꓪ ꓕꓳ ꓶ ꓘꓳ ꓠꓹ ꓟ ꓐꓯ ꓪꓴꓸ ꓡꓰ ꓖꓶ ꓗꓪ ꓡ ꓢꓲ ꓞꓳ ꓟꓳꓽ ꓕꓱ ꓡꓱ ꓠ ꓠꓬꓲ ꓠ ꓠꓬꓲ ꓕꓱ ꓟ ꓡꓰ ꓥ ꓕꓱ ꓟ ꓡꓰ ꓐꓯ ꓠꓲꓹ ꓟ ꓗꓪ ꓟꓯꓻ ꓦ ꓕꓱ ꓟ ꓐꓯ ꓓꓳ ꓡ ꓠꓹ ꓔꓳ ꓫꓵꓽ ꓐꓯ ꓓꓳ ꓡꓳ ꓐꓯ ꓕꓽ ꓠꓽ ꓠꓲ ꓠꓲꓹ ꓟꓲ ꓖꓳ ꓑꓳꓸ ꓠꓬ ꓠꓴ 13 ꓘꓳꓼ ꓐꓲ ꓡꓳ ꓐꓯ ꓕꓽ ꓠꓴ ꓠꓽ ꓠꓲ ꓞꓳ ꓑ ꓤ ꓕꓲ ꓣꓳ ꓬꓲ-ꓢꓷ-ꓡꓰ ꓗꓪ ꓟ ꓞꓳ ꓑ ꓤ ꓕꓲ ꓣꓳ ꓕꓱ ꓡꓱ ꓢꓪꓽ ꓥꓳ ꓐꓯ ꓢꓲ ꓐ-ꓟꓲ-ꓞꓲ-ꓐ ꓪꓴꓸ ꓡꓰ ꓐꓯ ꓐ-ꓟꓲ-ꓞꓲ-ꓐ꓿ ꓮ ꓕꓽ ꓟ ꓬꓲ ꓪꓽ ꓘꓶꓸ ꓪꓴꓸ ꓡꓰ ꓟꓳ ꓬꓲ ꓧꓶ ꓣꓳ ꓫꓵꓽ ꓕꓲ ꓟ ꓔꓬ ꓐꓷ ꓬꓲ ꓪꓽ ꓘꓴꓽ ꓗꓪ ꓥꓪ ꓕꓯ ꓒ-ꓡꓲ-ꓢꓷ ꓐꓴ ꓪꓴꓸ ꓫꓬꓹ ꓙꓽ ꓬꓰ ꓖꓴ ꓢꓲ ꓠꓲ ꓮꓽ ꓘꓶꓸ ꓮꓽ ꓘꓶꓸ ꓕꓱ ꓡꓱ ꓢꓳ ꓠꓬꓹ ꓟ ꓬꓲ ꓘꓴꓽ ꓗꓪ ꓢꓷꓸ ꓠꓽ ꓘꓶꓸ ꓢꓷꓸ ꓔ꓿ ꓪꓴꓸ ꓡꓰ ꓖꓶ ꓬꓲ ꓪꓽ ꓙꓽ ꓟꓶ ꓓꓴ ꓟ ꓖꓶ ꓙꓽ ꓟꓶ ꓡꓯꓼ ꓟꓽ ꓛꓵ꓿ ꓕꓲ ꓠꓬꓲ ꓙꓳˍ ꓕꓽ ꓒ-ꓡꓲ-ꓢꓷ ꓐꓴ ꓠꓬ ꓕꓱ ꓟ ꓡꓴꓽ-ꓗꓹ ꓕꓳ ꓶ 17 ꓕꓱ 20 ꓝꓲꓸ ꓗꓪ ꓚꓳ ꓕꓲ ꓑ ꓵ ꓩꓴ ꓡ ꓥꓳ ꓥ꓿ ꓡꓴꓽ-ꓗꓹ ꓕꓳ ꓶ 17 ꓕꓱ 20 ꓝꓲꓸ꓿ ꓕꓲ ꓧꓪꓹ ꓙꓳˍ ꓠꓬ ꓒ-ꓡꓲ-ꓢꓷ ꓐꓴ ꓡꓰ ꓬꓰ-ꓢꓴ ꓔꓯ ꓡ ꓢꓲ ꓪꓴ-ꓢ ꓗꓴꓷꓼ ꓮ ꓕꓯꓽ ꓕꓲ ꓝꓲꓸ ꓗꓪ ꓛꓲ ꓡ ꓥꓳ ꓪ ꓐꓰ ꓠ ꓠꓬꓲ ꓡ ꓡꓳ ꓥ꓿ ꓬꓰ-ꓢꓴ ꓡꓰ ꓬꓲ ꓪꓽ ꓔꓯ ꓪꓴ-ꓢ ꓗꓴꓷꓼ ꓛꓲ ꓡ ꓟ ꓠꓬ ꓟꓬ ꓢꓶꓽ ꓡꓰ ꓟꓳꓻ ꓓꓻ ꓡꓳ ꓫꓵꓽ ꓟꓽ ꓥ꓿ ꓖꓳ ꓕꓲ ꓦꓬꓼ ꓠꓬꓲ ꓟ ꓞꓳ ꓤ ꓡꓰ ꓪꓴ-ꓢ ꓗꓴꓷꓼ ꓐꓯ ꓓꓴ ꓟ ꓠꓬ ꓢꓯꓼ ꓠꓲ ꓟꓳꓻ ꓓꓻ ꓓꓴ ꓟ ꓔꓯ ꓢꓲ ꓐꓯ ꓗ ꓠꓬꓹ ꓟꓽ ꓥ꓿ ꓬꓰ-ꓢꓴ ꓠꓲ ꓕꓱ ꓡꓱ ꓐꓯ꓾ ꓢꓴ ꓡꓰ ꓠꓬꓲ ꓠꓹ ꓕꓱ ꓗꓪ ꓥꓳ ꓟꓽ ꓥ ꓥꓳ ꓐꓯ꓾ ꓕꓱ ꓗꓪ ꓥꓳ ꓟ ꓖꓳ ꓗꓪ ꓥꓳ ꓟ ꓐꓰ ꓐꓯ ꓖꓶ ꓟꓽ ꓠꓹ ꓣꓳ꓿ ꓮ ꓡꓲꓳ ꓐꓯ ꓠꓬ ꓪꓴ-ꓢ ꓠꓽ ꓠꓴ ꓪꓽ ꓗꓳ ꓡꓳ ꓠꓯꓸꓼ ꓗꓪ꓾ ꓪꓴ-ꓢ ꓗꓴꓷꓼ ꓠꓽ ꓠꓴ ꓪꓽ ꓗꓳ ꓡꓳ ꓠꓯꓸꓼ ꓗꓪ ꓓꓻˍ ꓡꓳ꓿ ꓗꓴꓷꓼ ꓟ ꓡꓰ ꓘꓴꓻ ꓙꓳˍ ꓙꓳ ꓐꓯ꓿ ꓮ ꓟꓶ ꓕꓲ ꓧꓪꓹ ꓥ꓾ 20 ꓝꓲꓸ꓾ 21 ꓝꓲꓸ꓿ ꓕꓲ ꓧꓪꓹ ꓙꓳˍ ꓠꓬ ꓒ-ꓡꓲ-ꓢꓷ ꓐꓴ ꓡꓰ ꓬꓰ-ꓢꓴ ꓔꓯ ꓡ ꓢꓲ ꓪꓴ-ꓢ ꓗꓴꓷꓼ ꓮ ꓡꓲ ꓕꓲ ꓝꓲꓸ ꓗꓪ ꓛꓲ ꓡ ꓥꓳ ꓪ ꓐꓰ ꓠ ꓠꓬꓲˍ ꓕꓯ ꓬꓰ-ꓢꓴ ꓡꓰ ꓬꓲ ꓪꓽ ꓔꓯ ꓪꓴ-ꓢ ꓗꓴꓷꓼ ꓛꓲ ꓡ ꓟ ꓠꓬ ꓟꓬ ꓢꓶꓽ ꓡꓰ ꓟꓳꓻ ꓓꓻˍ ꓡꓳ ꓫꓵꓽ ꓟꓽ ꓥ꓿ ꓢꓴ ꓡꓰ ꓠꓬꓲ ꓠꓹ ꓕꓱ ꓗꓪ ꓥ ꓡꓳ꓾ ꓥ ꓠꓬ ꓖꓳ ꓗꓪ ꓥ ꓡꓳ ꓐꓰ ꓐꓰˍ ꓟꓲ ꓟꓽ ꓐꓯ ꓖꓶ ꓡ꓿ ꓮ ꓡꓲꓳ ꓐꓯ ꓠꓬ ꓪꓴ-ꓢ ꓗꓴꓷꓼ ꓠꓽ ꓠꓴ ꓪꓽ ꓗꓳ ꓡꓳ ꓗꓪ ꓓꓻˍ ꓡꓳ ꓐꓯˍ ꓡꓳ꓿ ꓮ ꓡꓲ ꓘꓴˍ ꓥꓳ ꓙꓳ ꓐꓯ ꓪꓴ-ꓢ ꓗꓴꓷꓼ ꓟ ꓠꓴ ꓪꓽ ꓗꓳ ꓡꓳ ꓗꓪ꓾ ꓞꓳ ꓤ ꓗꓳ ꓡꓳ ꓗꓪ꓿ ꓕꓳ ꓟ ꓔꓯ ꓬꓲ ꓪꓽ ꓡꓰ ꓟꓽ ꓙꓽ ꓜꓲꓼ꓾ ꓬꓰ-ꓢꓴ ꓬꓲ ꓛꓳꓽ ꓒꓯꓹ ꓐꓴ ꓡꓰ ꓟꓽ ꓙꓽ ꓜꓲꓼ꓿ ꓕꓲ ꓧꓪꓹ ꓧꓪ ꓣꓳ ꓗꓷ ꓠꓲ ꓟꓴꓽ ꓗꓪ ꓐꓯ ꓕꓽ ꓳ꓾ ꓣꓳ ꓫꓵꓻ ꓗꓸ ꓠꓯꓸ ꓠꓬꓲ ꓖꓰ ꓕꓽ ꓢꓲ ꓟꓴꓽ ꓗꓪ ꓗꓴꓷꓼ ꓠꓽ ꓠꓬꓲ ꓢꓷꓸ ꓓꓳ ꓐꓯ꓿ ꓬꓲ ꓚꓽ ꓐꓯ ꓕꓽ ꓣꓳ ꓞꓳ ꓦ ꓕꓱ ꓟ ꓠꓽ ꓠꓲ ꓕꓲ ꓞꓲꓼ ꓕꓲ ꓑ ꓢꓯꓼ ꓟꓬ ꓙꓳ ꓫꓵꓽ ꓬꓲ ꓦ ꓕꓲ ꓟ ꓥꓳ꓿ ꓪꓴꓸ ꓡꓰ ꓠꓲ ꓮ ꓟꓶ ꓚꓳꓸ ꓡꓰ ꓪꓴ-ꓢ ꓔꓯ ꓘꓳ ꓣꓴ ꓗꓷ ꓕꓽ ꓪꓴ-ꓢ ꓬꓲ ꓦ ꓟ ꓣꓳ ꓠꓯꓸꓼ ꓗꓪ ꓓꓻˍ ꓕꓽ ꓟꓴꓽ ꓗꓪ ꓗꓴꓷꓼ ꓗꓪ ꓟꓽ ꓛꓲ ꓧꓶꓸ ꓕꓯ ꓡꓰ ꓪꓴ-ꓢ ꓬꓲ ꓦ ꓟ ꓣꓳ ꓠꓲꓹ ꓟ ꓗꓪ ꓠꓬꓲ ꓡ ꓥ꓿ ꓔꓳꓹ ꓠꓷꓼ ꓓꓴ ꓕꓲ ꓫꓵꓽ ꓒꓬꓱꓼ ꓡ ꓥ꓿ ꓕꓱ ꓟ ꓗꓪ ꓚꓳꓸ ꓠꓽ ꓠꓲ ꓟꓴꓽ ꓗꓪ ꓗꓴꓷꓼ ꓐꓯ ꓓꓴ ꓟ ꓬꓰ-ꓢꓴ ꓠꓲ ꓚ ꓠꓬꓲ ꓓꓴ ꓟ ꓠꓬꓲꓽ ꓞꓶꓽ ꓙꓳˍ꓿ ꓢ ꓖꓶ ꓦꓬꓼ ꓠꓬꓲ ꓟ ꓪꓴꓸ ꓟ ꓪꓴꓸ ꓟ ꓕꓲ ꓟ ꓥꓳ꓿ ꓑꓮꓲ ꓓꓽ ꓟ ꓦꓬꓼ ꓠꓬꓲ ꓐꓯˍ ꓟ ꓖꓶ ꓖꓳ ꓟ ꓥꓳ꓿ ꓖꓳ ꓡꓱ ꓟꓲ ꓐꓯ ꓟꓴ ꓘꓶꓽˍ ꓟ ꓦꓬꓼ ꓠꓬꓲ ꓐꓯˍ ꓟ ꓖꓶ ꓮ ꓣꓳ ꓥꓳ ꓙꓳ꓾ ꓮꓸ ꓛꓵꓼ ꓥꓳ ꓙꓳ꓾ ꓮꓽ ꓟꓯꓹ ꓙꓳˍ꓿ ꓖꓳ ꓟ ꓠꓬ ꓖꓳ ꓟ ꓕꓲ ꓞꓶꓽ ꓥ꓿ ꓖꓳ ꓡꓱ ꓟꓲ ꓪꓴ-ꓢ ꓟꓲꓽ ꓬꓰ ꓓꓴ ꓟ ꓪꓴ-ꓢ ꓗꓴꓷꓼ ꓕꓱ ꓟ ꓠꓽ ꓠꓲ ꓣꓳ ꓓꓰꓽ ꓟ ꓘꓴꓽ ꓗꓪ ꓬꓰ-ꓢꓴ ꓔꓯ ꓙꓵꓻ ꓗꓷ ꓕꓯ ꓠꓬ ꓙꓳˍ ꓡꓳ ꓐꓱ ꓫꓵꓽ꓿ ꓕꓱ ꓟ ꓘꓶꓸ ꓥ ꓡꓰ ꓮ ꓐꓶ ꓕꓱ ꓡꓰ ꓥ ꓧꓶꓸ ꓕꓯ ꓟꓽ ꓙꓽ ꓜꓲꓼ ꓡꓰ ꓐꓱ ꓫꓵꓽ ꓠꓯ ꓠꓲꓹ ꓟꓲ ꓥꓪ ꓑꓬꓼ ꓠꓴ ꓪꓽ ꓔꓯ ꓟꓸ ꓖꓶˍ ꓠꓲ ꓐꓱ ꓫꓵꓽ ꓖꓶ ꓟꓽ ꓥ꓿ ꓖꓳ ꓡꓱ ꓟꓲ ꓓꓵꓽ ꓙꓽ ꓠꓬꓲ ꓪꓴ-ꓢ ꓗꓴꓷꓼ ꓠꓬ ꓠꓴ ꓪꓽ ꓗꓳ ꓡꓳ ꓗꓪ ꓓꓻˍ ꓡꓳ ꓙꓳ꓿ ꓮ ꓕꓯ ꓪꓴ-ꓢ ꓠꓽ ꓠꓲ ꓦ ꓥ ꓟ ꓑꓶꓸ ꓓꓴ ꓣꓳ ꓗꓳ ꓡꓳ ꓗꓪ ꓗ ꓡ ꓐꓯ ꓣꓳ ꓗꓳ ꓡꓳ ꓗꓪ ꓮꓸ ꓫꓵ ꓙꓳˍ꓾ ꓞꓳ ꓦ ꓙꓳˍ꓿ ꓪꓴ-ꓢ ꓠꓲ ꓚꓰꓼ ꓔ ꓟ ꓬꓲ ꓦ ꓔꓲ ꓙꓳˍ꓿ ꓠꓱꓸ ꓐꓯ ꓗꓪ ꓖꓶ ꓐꓯ ꓥꓳ꓾ ꓠꓴ ꓪꓽ ꓔꓯ ꓦ ꓗꓪ ꓢꓲꓽ ꓫꓬ ꓟ ꓦ ꓠꓲ ꓔꓳꓹ ꓠꓷꓼ ꓖꓶ ꓡ ꓥ ꓐꓯˍ ꓟ꓿ ꓖꓳ ꓡꓱ ꓠꓬꓲ ꓦ ꓕꓲ ꓕꓱ ꓗꓪ ꓖꓶ ꓪꓴ-ꓢ ꓗꓴꓷꓼ ꓕꓱ ꓡꓱ ꓙꓳˍ ꓐꓷ ꓐꓯ ꓓꓴ ꓟ ꓣꓳ ꓧꓪꓸ ꓛꓲˍ ꓥꓳ ꓥ꓿ ꓬꓰ-ꓢꓴ ꓠꓬ ꓮꓽ ꓟꓬ ꓧꓪꓸ ꓖꓳ ꓡꓱ ꓐꓯˍ꓾ ꓟꓴꓽ ꓗꓪ ꓗꓴꓷꓼ ꓠꓬ ꓮꓸ ꓫꓵˍ ꓡꓰ ꓐꓰ ꓗꓹ ꓡ꓾ ꓟꓴꓽ ꓗꓪ ꓗꓴꓷꓼ ꓠꓬ ꓮꓸ ꓫꓵˍ ꓡꓰ ꓐꓰ ꓔ ꓐꓯ ꓢꓲ ꓠꓬꓲ ꓔꓯ ꓥꓳꓽ ꓐꓯ ꓥꓳꓽ ꓗꓪ ꓛꓳ ꓮꓽ ꓟꓬ ꓧꓪꓸ ꓐꓯ ꓖꓶ ꓡ ꓐꓷ꓿ ꓠꓲꓹ ꓟꓲ ꓠꓬ ꓟꓬꓽ ꓶꓻ ꓕꓲ ꓐꓱ ꓟ ꓡꓴꓽ ꓘꓹ ꓕꓳ ꓶ ꓗꓪ ꓙꓳˍ ꓟ ꓔꓯ ꓕꓲ ꓔꓱꓹ ꓠꓬꓲˍ ꓥꓳ꓿ ꓡꓴꓽ ꓘꓹ ꓕꓳ ꓶ 13 ꓕꓱ 18 ꓝꓲꓸ ꓗꓪ ꓕꓱ ꓡꓱ ꓐꓯˍ꓾ 13 ꓕꓱ 18 ꓝꓲꓸ ꓗꓪ꓾ 18 ꓐꓰ 19꓾ ꓪꓴꓽ ꓒꓲ ꓫꓵꓸ ꓐꓰ ꓙꓵꓽ ꓧꓶꓽ ꓔꓯ ꓥꓳꓽ ꓝꓲ ꓗꓪ ꓠꓬꓲꓽ ꓟ ꓙꓳˍ ꓔꓯ ꓥꓳꓽ ꓟ꓿ ꓖꓳ ꓡꓱ ꓠꓬ ꓬꓰ-ꓢꓴ ꓡꓰ ꓪꓴ-ꓢ ꓗꓴꓷꓼ ꓠꓬ ꓮꓸ ꓫꓵ ꓡꓰ ꓐꓰ ꓗꓹ ꓡ꓿ ꓬꓰ-ꓢꓴ ꓕꓱ ꓟ ꓘꓶꓸ ꓠ ꓠꓬꓲ ꓛꓲˍ ꓠꓴ ꓪꓽ ꓡꓰ ꓮ ꓡꓲ ꓙꓽ ꓟꓶˍ ꓧꓶꓸ ꓕꓯ ꓦꓬꓼ ꓠꓬꓲ ꓗꓪ ꓠꓲ ꓟꓲ ꓠꓯ ꓗꓪ ꓗꓴꓷꓼ ꓔꓶ ꓡ ꓥꓳ ꓐꓯ ꓢꓲ ꓠꓬꓲ ꓣꓳ ꓟ ꓡ ꓞꓳ ꓣꓳ ꓟ ꓟꓯꓼ ꓐꓴ ꓔꓯ ꓥꓸ ꓩꓴ ꓗꓷˍ ꓥꓳ꓿ ꓪꓴ ꓢꓲ ꓠꓬꓲ ꓣꓳ ꓬꓲ-ꓢꓷ-ꓡꓰ ꓕꓲ ꓧꓪꓹ ꓬꓰˍ ꓥꓳ ꓐꓯ ꓢꓲ ꓠꓬꓲ ꓟꓲ ꓠꓯ ꓕꓲ ꓛꓱꓽ ꓗꓪ ꓖꓳ ꓡꓱ ꓓꓵꓽ ꓙꓽˍ ꓡꓳ ꓥ꓿ ꓬꓰ-ꓢꓴ ꓐꓯ ꓠꓽ ꓠꓲ ꓟꓲ ꓠꓯ ꓟ ꓠꓽ ꓟꓶꓽ ꓬꓰˍ ꓥꓳ ꓕꓲ ꓠꓬꓲ ꓟꓽ ꓟꓶꓽ ꓬꓰˍ ꓓꓴ ꓟ ꓞꓳ ꓤ ꓦ ꓮꓸ ꓫꓵ ꓟꓽ ꓟꓶꓽ ꓬꓰˍ ꓐꓯ ꓞꓳ ꓤ ꓬꓲ ꓦ ꓟ ꓪꓴ-ꓢ ꓠꓲ ꓕꓲ ꓞꓲꓼ ꓕꓲ ꓑ ꓢꓯꓼ ꓟꓬ ꓖꓶ ꓔꓳ ꓫꓵꓽ ꓬꓲ ꓦ ꓥ꓿ ꓖꓳ ꓕꓯ ꓖꓳ ꓟ ꓔꓯ ꓣꓳ ꓓꓵꓽ ꓙ ꓠꓬꓲ ꓥꓳ ꓐꓯ ꓬꓰ-ꓢꓴ ꓠꓲ ꓐꓯˍ ꓟ ꓬꓲ ꓦ ꓠꓬ ꓪ ꓟ ꓥꓳ ꓣꓳ ꓗꓳ ꓡꓳ ꓗꓪ ꓥꓳ꓿ ꓪꓴꓸ ꓡꓰ ꓗꓷ ꓮꓸ ꓫꓵ ꓡꓰ ꓔ ꓟꓴꓽ ꓗꓪ ꓗꓴꓷꓼ ꓕꓱ ꓡꓱ ꓪꓴꓽ ꓡ ꓓꓴ ꓟ ꓟꓴꓽ ꓗꓪ ꓗꓴꓷꓼ ꓬꓲ ꓚꓰ ꓟ ꓗꓪ ꓚꓳ ꓡ ꓐꓯ ꓕꓽ ꓕꓱ ꓡꓱ ꓐꓯˍ ꓙꓳ꓿ ꓥꓪ ꓠꓬ ꓮꓸ ꓫꓵ ꓕꓲ ꓫꓵ ꓔꓯ ꓔꓯ ꓠꓯꓹ ꓡ꓿ ꓬꓰ-ꓢꓴ ꓠꓽ ꓔꓯ ꓥꓳꓽ ꓗꓪ ꓚꓳ ꓔꓯ ꓢꓲ ꓠꓲ ꓦ ꓕꓲ ꓕꓱ ꓗꓪ ꓟꓳꓻ ꓫꓸ ꓔ ꓓꓴ ꓟ ꓙꓽ ꓜꓲꓼ ꓢ ꓠꓹ ꓟ ꓐꓱ ꓔꓯ ꓥꓳꓽ ꓗꓪ ꓚꓳ ꓮꓽ ꓟꓬꓹ ꓕꓱ ꓡꓱ ꓟꓸ ꓔ ꓡꓳ꓿ 19 ꓝꓲꓸ ꓗꓪ ꓕꓱ ꓡꓱ ꓐꓯˍ꓾ 13 ꓕꓱ 19 ꓝꓲꓸ ꓗꓪ ꓪꓴ-ꓢ ꓗꓴꓷꓼ ꓠꓬ ꓪꓴꓽ ꓒꓲ ꓫꓵꓸ ꓕꓲ ꓢꓶꓽˍ ꓡꓰ ꓐꓰ ꓗꓹ ꓡꓳ꓿ ꓪꓴꓽ ꓒꓲ ꓐꓯ ꓕꓯ ꓠꓲ ꓣꓳ ꓟꓬ ꓠꓲ ꓪꓴꓽ ꓛꓬ ꓗꓷ ꓐꓯ ꓕꓲ ꓗꓹ ꓥꓳ꓿ ꓬꓲ ꓪꓽ ꓚꓰ ꓥꓳꓽ ꓗꓪ ꓐꓯ ꓕꓯ ꓟ-ꓢꓲ-ꓔꓷ ꓢꓲ ꓐꓯˍ꓿ ꓮꓽ ꓘꓶꓸ ꓕꓱ ꓡꓱ ꓢꓲꓹ ꓜꓲ ꓖꓶ ꓥꓪꓽ ꓢꓲ ꓘꓶꓻ ꓤ ꓖꓶ ꓘꓶꓻ ꓮꓽ ꓠ ꓪꓴꓽ ꓫꓵꓽ ꓪꓴꓽ ꓫꓵꓽ ꓬꓲ ꓫꓵꓸ ꓕꓲ ꓫꓵꓽ ꓥ ꓐꓷˍ ꓬꓲ ꓜꓲ ꓕꓲ ꓜꓲ ꓕꓱ ꓟ ꓔꓯ ꓡ ꓞꓳ ꓕꓲ ꓣꓳ ꓡꓰ ꓚꓲ ꓛꓬ ꓪꓴꓽ ꓐꓱ ꓗꓪ ꓫꓵꓸ ꓔ ꓠꓬ ꓪꓴꓽ ꓡ ꓢꓲ ꓢꓲꓹ ꓜꓲ ꓕꓲ ꓜꓲ ꓒꓬꓱꓼ ꓡ ꓡꓳ꓿ ꓖꓳ ꓕꓯ ꓟꓲꓽ ꓪꓴꓽ ꓗꓪ ꓟ ꓠꓬꓹ ꓤ ꓟꓲ ꓬꓲ ꓡꓯꓼ ꓗꓪ ꓗꓪ ꓬꓲ ꓘꓶꓻ ꓘꓶꓻ ꓡ ꓡꓳ ꓣꓳ꓿ ꓮꓸ ꓫꓵ ꓡꓰ ꓗꓹ ꓟꓴꓽ ꓗꓪ ꓗꓴꓷꓼ ꓟ ꓠꓬ ꓬꓲ ꓫꓵꓸ ꓕꓲ ꓢꓶꓽ ꓤ ꓔꓶ ꓗꓷ ꓕꓯ ꓬꓲ ꓜꓲ ꓕꓲ ꓟ ꓣꓳ ꓡ꓿ ꓬꓲ ꓜꓲ ꓣꓳ ꓡ ꓕꓯ ꓬꓲ ꓡꓯꓼ ꓗꓸ ꓛꓱ ꓠꓲ ꓬꓲ ꓛꓬ ꓠꓱꓽ ꓠꓲ ꓕꓱ ꓡꓱ ꓗ ꓡ ꓕꓯ ꓠꓲ ꓠꓴ ꓐꓱ ꓶ ꓡꓰ ꓟꓽ ꓥ꓾ ꓬꓲ ꓐꓱ ꓶ ꓡꓰ ꓟꓽ ꓥ꓾ ꓮꓽ ꓟꓬꓹ ꓐꓱ ꓶ ꓙꓲ ꓖꓴ ꓙꓳ ꓢꓲ ꓠꓬꓹ ꓥ ꓟꓲ ꓬꓲ ꓘꓶꓻ ꓤ ꓪꓴꓸ ꓗꓪ ꓘꓶꓻ ꓡ ꓢꓲ ꓜꓲꓼ ꓡ ꓥ ꓐꓯ ꓫꓵ꓿ ꓛꓱꓼ ꓬꓰ ꓥ ꓐꓯ ꓫꓵ꓿ 20 ꓝꓲꓸ ꓗꓪ ꓚꓳ ꓑꓳ ꓵ ꓖꓰ ꓕꓯ ꓕꓱ ꓡꓱ ꓐꓯˍ꓿ ꓝꓮꓲ ꓠꓬ ꓬꓰ-ꓢꓴ ꓡꓰ ꓥꓪ ꓠꓬ ꓮꓸ ꓫꓵ ꓕꓲ ꓫꓵꓽ ꓡꓰ ꓪꓴ-ꓢ ꓗꓴꓷꓼ ꓔꓯ ꓔꓯꓺ ꓠꓯꓹ ꓡ ꓮ ꓟꓶ ꓕꓲ ꓧꓪ ꓠ ꓠꓬꓲꓳ꓿ ꓟꓳ-ꓢ ꓗꓴꓷꓼ ꓟ ꓮꓸ ꓫꓵ ꓕꓲ ꓫꓵꓽ ꓔꓯ ꓔꓯꓺ ꓕꓽ ꓢꓲ ꓠꓴ ꓪꓽ ꓠꓽ ꓧꓪꓸ ꓛꓲ ꓡ ꓥ ꓢꓲ ꓐꓯ ꓕꓽ ꓟꓴꓽ ꓗꓪ ꓗꓴꓷꓼ ꓠꓬ ꓤ ꓟꓶ ꓤ ꓕꓲ ꓣꓳ ꓡꓰ ꓫꓪ ꓧꓶꓽ ꓮꓽ ꓙꓵ ꓡꓱꓸꓼ ꓙꓵꓽ ꓡ ꓗꓪ ꓛꓲ ꓫꓪ ꓧꓶꓽ ꓢ ꓙꓳ ꓠꓯꓸꓼ ꓗꓪ ꓚꓵ ꓔ ꓟ ꓙꓵꓽ ꓧꓶꓽ ꓡꓰ ꓐꓰ ꓗꓹ ꓡꓳ꓿ ꓮꓸ ꓫꓵ ꓡꓰ ꓗꓹ ꓐꓯ ꓫꓪ ꓧꓶꓽ ꓟ ꓬꓲ ꓘꓴꓽ ꓗꓪ ꓙꓵꓽ ꓧꓶꓽ ꓥ꓾ ꓧꓪꓽ ꓒꓴ ꓥꓳꓽ ꓗꓪ ꓠꓬ ꓬꓲ-ꓢꓲ ꓐꓯˍ ꓥ꓿ ꓫꓪ ꓧꓶꓽ ꓟ ꓟꓽ ꓗꓷ ꓐꓯ ꓑ ꓑ ꓟ ꓗꓳ ꓔꓽ ꓕꓱ ꓡꓰ ꓟꓽ ꓒꓴꓽ ꓡ꓿ ꓗꓷ ꓠꓴ ꓑ ꓐꓯ ꓖꓼ ꓔꓳ ꓕꓽ ꓕꓽ ꓪꓴꓸ ꓡꓰ ꓙꓳ ꓓꓴ ꓕꓲ ꓫꓵꓽ ꓟ ꓥꓳ꓿ ꓥꓳ ꓡꓰ ꓢ ꓙꓳ ꓐꓯ ꓕꓽ ꓠꓬꓲ ꓔꓯ ꓐꓯ ꓙꓳ ꓐꓯ ꓚꓵ ꓚꓵ ꓕꓲ ꓒꓵꓽˍ ꓟ ꓣꓳ ꓜ ꓐꓳ ꓟ ꓔꓯ ꓐꓯ ꓐꓯ ꓠꓽ ꓮ ꓡ ꓠꓬꓲ ꓐꓳ ꓛꓲ ꓬꓲ ꓪꓽ ꓙꓳ ꓓꓴ ꓗꓪ ꓐꓯ ꓕꓽ ꓪꓴꓸ ꓡꓰ ꓠꓬꓲ ꓐꓳ ꓮ ꓔꓲꓸ ꓟꓽ ꓙꓳ ꓕꓲ ꓙꓳ ꓟ ꓚꓵ ꓚꓵ ꓮ ꓡ ꓕꓲ ꓦꓲ ꓜꓽ ꓓꓴ ꓐꓱ ꓶ ꓢꓪꓽ ꓢꓲ ꓟꓳ ꓫꓪ ꓧꓶꓽ ꓟ ꓖꓴ ꓡꓰ ꓙꓵꓽ ꓧꓶꓽ ꓟ ꓕꓱ ꓡꓰ ꓗꓷ ꓩꓴ ꓦꓯꓸ ꓑꓹ ꓙꓰ ꓟ ꓗꓷ ꓫꓪ ꓮ ꓡꓯ ꓥ ꓙꓵꓽ ꓧꓶꓽ ꓟ ꓠꓯꓼ ꓡꓰ ꓮ ꓜ ꓤ ꓗꓳ ꓕꓽ ꓔꓲꓸ ꓤ ꓒꓴꓽ ꓡ ꓒꓴꓽ ꓡ ꓕꓯ ꓠꓲ ꓑ ꓑ ꓟ ꓪꓴꓸ ꓡꓰ ꓗꓳ ꓟꓽ ꓥ ꓐꓯ ꓕꓽ ꓕꓽ ꓪ ꓘꓶꓸ ꓜꓽ ꓫꓬ ꓕꓽ ꓮꓽ ꓘꓶꓸ ꓮ ꓡꓯ ꓥ ꓧꓪꓽ ꓒꓴ ꓥꓪ ꓐꓯ ꓠꓲ ꓡꓳ ꓡꓳ ꓟꓽ ꓔ ꓟꓲꓽ ꓦꓲ ꓢꓯꓼ ꓟꓽ ꓓꓵꓽ ꓐꓱ ꓫꓵꓽ ꓠꓯ ꓗꓷ ꓠꓴ ꓑ ꓟ ꓗꓷ ꓪꓴꓸ ꓡꓰ ꓔꓲ ꓥꓳ ꓟꓽ ꓥ꓿ ꓪꓴ-ꓢ ꓐꓯ ꓘꓶꓽ ꓟ ꓙꓵꓽ ꓧꓶꓽ ꓪꓴ-ꓢ ꓐꓯ ꓘꓶꓽ ꓟ ꓗꓪ ꓛꓲ ꓛꓲ ꓛꓱ ꓕꓽ ꓜꓽ ꓟꓽ ꓙꓲ ꓙꓲ ꓮꓽ ꓔ ꓓꓴ ꓟ ꓖꓶ ꓜꓽ ꓙꓲ ꓡ꓿ ꓟꓲ ꓠꓯ ꓗꓪ ꓡ ꓕꓽ ꓪꓴ-ꓢ ꓐꓯ ꓘꓶꓽ ꓟ ꓠꓲ ꓜꓽ ꓙꓲ ꓫꓵꓽ ꓘꓶꓽ ꓠꓴ ꓙꓳ ꓡ ꓟ ꓡꓰ ꓐꓰ ꓣꓳ ꓔꓬ ꓟ ꓗꓪ ꓥ ꓟꓲ ꓔꓬ ꓗꓸ ꓘꓳ ꓓꓴ ꓢꓯꓼ ꓙꓳ ꓓꓴ ꓧꓪꓸ ꓛꓲ ꓓꓴ ꓥꓳ ꓡꓳꓸ ꓓꓴ ꓙꓳˍ ꓟ ꓝꓮꓲ ꓞꓳ ꓤ ꓛꓳ ꓞꓳ ꓤ ꓙ ꓡꓯꓽ ꓘꓳˍ ꓟ ꓕꓱ ꓟ ꓔꓯ ꓐꓯ ꓗꓹ ꓥꓳ ꓐꓯ ꓠꓬ ꓬꓲ ꓙꓲ ꓖꓴ ꓟ ꓠꓬ ꓫꓵꓽ ꓟ ꓠꓬ ꓠꓴ ꓪꓽ ꓗꓷ ꓢꓷꓸ ꓠꓬ ꓢꓷꓸ ꓔ ꓥꓳ ꓥ꓿ ꓗꓳ ꓡꓱ ꓗꓷ ꓬꓲ ꓟꓸ ꓟꓲ ꓠꓬ ꓕꓱ ꓡꓱ ꓥꓳ꓿ ꓟꓬꓽ ꓡ ꓓꓴ ꓟ ꓕꓽ ꓟꓰ ꓡꓰ ꓝꓲ ꓙꓵꓽ ꓧꓶꓽ ꓟ ꓕꓲ ꓡꓬꓼ ꓗꓷ ꓮꓸ ꓙꓳ ꓠꓬꓲꓽ ꓒꓲꓹ ꓛꓲ ꓮꓸ ꓙꓳ ꓠꓬꓲꓽ ꓒꓲꓹ ꓟ ꓕꓲ ꓐꓳ ꓟ ꓘꓴꓽ ꓗꓷ ꓕꓽ ꓮ ꓡꓬꓼ ꓗꓷ ꓬꓰ ꓮ ꓡꓯꓼ ꓡꓰ ꓟꓽ ꓗꓷ ꓬꓰ꓿ ꓮꓽ ꓟꓲ ꓫꓵꓻ ꓟꓲ ꓥꓪ ꓠꓴꓽ ꓦꓲ ꓗꓪ ꓗꓷ ꓟꓸ ꓟ ꓠꓴ ꓟꓽ ꓖꓶ ꓙꓳ ꓮꓽ ꓙꓵ ꓗꓪ ꓪꓴꓽ ꓓꓴ ꓟ ꓘꓶꓽ ꓠꓴ ꓟ ꓖꓶ ꓮꓸ ꓫꓵ ꓫꓵ ꓗꓷ ꓦ ꓬꓲ ꓟꓽ ꓢꓲ ꓣꓳ ꓔꓲ ꓣꓳ ꓗ ꓔꓯ ꓕꓲ ꓧꓪꓹ ꓧꓪ ꓫꓬꓹ ꓠ ꓔ ꓐꓯ ꓢꓲ ꓙꓵꓽ ꓧꓶꓽ ꓟ ꓡꓰ ꓔꓲ ꓧꓪ ꓘꓶꓽ ꓠꓴ ꓟ ꓫꓬꓹ ꓕꓲ ꓑ ꓠꓲ ꓪꓴꓸ ꓡꓰ ꓠꓶꓹ ꓩꓴ ꓡ ꓢꓲ ꓪꓴꓸ ꓡꓰ ꓛꓬ ꓦ ꓠꓽ ꓡꓰ 30 ꓧꓶ 40 ꓧꓶ ꓔ ꓮꓽ ꓢꓳ ꓕꓽ ꓕꓼ ꓪ ꓔ ꓓꓴ ꓟ ꓕꓲ ꓟꓴ ꓗ ꓣꓳ ꓫꓬ ꓠꓯ ꓙꓵꓽ ꓧꓶꓽ ꓬꓲ ꓟꓲꓽ ꓬꓰ ꓔ ꓪꓴꓸ ꓟ ꓕꓲ ꓔꓳꓸ ꓡꓰ ꓟꓴ ꓥꓳ ꓡ ꓟ ꓙꓵꓽ ꓡ ꓐꓯ ꓔ ꓣꓳ ꓮꓸ ꓙꓬ ꓙꓵꓽ ꓐꓯ ꓔ ꓟꓴ ꓕꓱ ꓡꓱ ꓪꓴꓽ ꓡ ꓓꓴ ꓟ ꓔꓯ ꓐꓯ ꓪꓽ ꓡꓰ ꓙꓵꓽ ꓐꓯ ꓔ ꓪ ꓙꓵꓽ ꓠꓲꓹ ꓫꓬꓹ ꓪꓴꓸ ꓫꓵꓽ ꓧꓳ ꓔꓯ ꓟꓽ ꓐꓯ ꓟꓽ ꓟꓽ ꓥ꓿ ꓕꓲ ꓑꓬ ꓢꓷꓸ ꓥꓳ ꓟꓽ ꓢꓷꓸ ꓢꓴ ꓠꓬ ꓟꓽ ꓢꓷꓸ꓿ ꓪ ꓕꓽ ꓔꓯ ꓬꓲ ꓪꓴꓸ ꓕꓽ ꓕꓼ ꓪ ꓔ ꓕꓽ ꓦꓲ ꓑ ꓕꓲ ꓠꓽ ꓕꓽ ꓕꓲ ꓟꓴ ꓗ ꓡꓳ꓿ ꓓꓳꓹ ꓓꓳꓹ ꓠꓲꓹ ꓞ ꓕꓲ ꓫꓵꓽ ꓡꓳꓹ ꓚꓳꓽ ꓟ ꓗꓪ ꓗꓳ ꓠꓴ ꓔꓳ ꓒ ꓗꓳ ꓕꓽ ꓦꓲ ꓗꓳ ꓓꓳ ꓕꓽ ꓗꓷ ꓬꓲ ꓐꓶ ꓕꓲ ꓕꓲ ꓒꓴꓽ ꓡ ꓢ ꓟ ꓪ ꓕꓽ ꓟ ꓠꓲ ꓒ ꓗꓳ ꓒ ꓜꓽ ꓕꓽ ꓠꓴ ꓪꓽ ꓗꓷ ꓢꓷꓸ ꓔ ꓟ ꓡꓰ ꓐꓰ ꓟꓴ ꓙꓳ ꓙꓵꓻ ꓗꓪ ꓗꓷ ꓕꓲ ꓑ ꓢꓲ ꓠꓲ ꓗꓳ ꓦꓳ ꓐꓯ ꓕꓽ ꓟꓽ ꓪꓴꓻ ꓡ ꓟꓽ ꓡꓱꓼ ꓟꓽ ꓜꓽ ꓟꓽ ꓡꓱꓼ ꓥ ꓪꓴꓸ ꓡꓰ ꓔꓳꓸ ꓫꓬꓼ ꓠꓯ ꓟꓴꓽ ꓗꓪ ꓗꓴꓷꓼ ꓥ ꓟꓲ ꓪꓴ-ꓢ ꓐꓯ ꓘꓶꓽ ꓗꓪ ꓛꓳ ꓕꓱ ꓡꓰ ꓛꓱꓺ ꓬꓰ ꓕꓽ ꓠꓽ ꓠ ꓠꓹ ꓢꓴ ꓑ ꓙꓽ ꓢꓴ ꓮꓽ ꓙꓵ ꓠꓬ ꓟꓽ ꓜꓽ ꓟꓽ ꓡꓱꓼ ꓟꓽ ꓠꓵ ꓟꓽ ꓢ ꓗꓷ ꓡꓰ ꓣꓳ ꓫꓵꓽ ꓔꓯ ꓔꓯꓺ ꓔ ꓐꓷ꓿ ꓞꓳ ꓤ ꓟ ꓠꓽ ꓟꓯꓹ ꓠꓬ ꓪꓴ-ꓢ ꓐꓯ ꓘꓶꓽ ꓠꓽ ꓔꓲ ꓮꓽ ꓙꓳ ꓮꓽ ꓢꓴ ꓬꓲ ꓫꓵꓸ ꓟ ꓕꓲ ꓢꓶꓽ ꓕꓲ ꓐꓯˍ ꓡꓰ ꓫꓪ ꓧꓶꓽ ꓟ ꓖꓶ ꓕꓲ ꓠꓶꓸ ꓮꓽ ꓗꓷ ꓖꓳ ꓡꓯ ꓟꓲ ꓒꓴꓽ ꓡ ꓟꓬꓽ ꓡ ꓐꓶꓹ ꓡ ꓓꓴ ꓟ ꓟꓴꓽ ꓗꓪ ꓗꓴꓷꓼ ꓠꓬ ꓕꓱ ꓡꓰ ꓗꓹ ꓥ ꓐꓯ ꓫꓵ꓿ ꓬꓰ-ꓢꓴ ꓟꓲ ꓠꓯ ꓗꓪ ꓡ ꓢꓲ ꓶꓼ ꓓꓳ ꓫꓱꓹ ꓓꓳ ꓚ ꓓꓴ ꓟ ꓟꓴꓽ ꓗꓪ ꓗꓴꓷꓼ ꓟꓸ ꓟꓲ ꓚ ꓓꓴ ꓟ ꓮꓸ ꓫꓵ ꓑꓶꓸ ꓓꓴ ꓚ ꓙꓳ ꓐꓯ꓿ ꓔꓲ ꓑ ꓟꓽ ꓦ ꓡꓰ ꓢꓴ ꓕꓲ ꓣꓳ ꓔꓯ ꓒꓶꓻ ꓟ ꓠ ꓗꓹ ꓬꓰ ꓪ꓿ ꓥ ꓠꓬ ꓪꓴ-ꓢ ꓐꓯ ꓘꓶꓽ ꓟꓽ ꓢꓷꓸ ꓢꓴ ꓕꓲ ꓣꓳ ꓔꓯ ꓒꓶꓻ ꓟ ꓖꓶ ꓠ ꓗꓹ ꓬꓰ ꓕꓽ ꓮ ꓡꓲ ꓢꓲ ꓒꓶꓻ ꓟ ꓐꓯ ꓔꓲ ꓟꓽ ꓟ ꓕꓲ ꓐꓱ ꓠꓽ ꓢꓷꓸ ꓔ ꓥ꓿ ꓕꓲ ꓐꓱ ꓠꓽ ꓠꓲ ꓮ ꓗꓪ ꓚꓳ ꓪꓴꓸ ꓔꓴ ꓓꓴ ꓥ ꓢꓷ ꓥ꓿ ꓥꓳ ꓡꓰ ꓪꓴꓸ ꓡꓰ ꓟꓽ ꓔ ꓛꓳꓽ ꓒꓯꓹ ꓤ ꓡꓰ ꓔ ꓥꓳ ꓐꓯ ꓠꓬ ꓮ ꓙ ꓕꓲ ꓘꓶꓽ ꓕꓲ ꓐꓯ ꓦ ꓕꓱ ꓙꓬ ꓐꓯ ꓬꓲ ꓖꓶ ꓠꓲꓹ ꓟ ꓫꓸ ꓡ ꓥ ꓢꓴ ꓐꓯ ꓣꓳ ꓕꓱ ꓣꓳ ꓖꓶ ꓙꓰ ꓫꓸ ꓔꓳ ꓫꓵꓽ ꓪꓴꓸ ꓕꓱ ꓢ-ꓓꓯ ꓠꓲ ꓣꓳ ꓕꓱ ꓘꓶꓻ ꓡꓶꓽ ꓠꓴ ꓟ ꓑꓶꓸ ꓑꓶꓸ ꓡꓰ ꓬꓰ ꓠ ꓔ ꓐꓯ ꓠꓴ ꓟ ꓪꓴꓸ ꓡꓰ ꓐꓯ ꓑꓶꓸ ꓠꓹ ꓟ ꓐꓱ ꓟ ꓣꓳ ꓖꓶ ꓙꓽ ꓖꓶ ꓠ ꓔ ꓐꓱ ꓫꓵꓽ ꓟ ꓥ꓿ ꓙꓽ ꓖꓶ ꓕꓽ ꓠꓬ ꓮ ꓡꓲ ꓢꓲ ꓙꓽ ꓖꓶ ꓮꓸ ꓫꓵ ꓥ ꓪꓴ-ꓢ ꓗꓴꓷꓼ ꓟ ꓪꓴ-ꓢ ꓟꓸ ꓟꓲ ꓟ ꓮꓸ ꓫꓵ ꓥ ꓶꓼ ꓓꓳ ꓫꓱꓹ ꓓꓳ ꓐꓯ ꓓꓴ ꓟ ꓡꓰ ꓮꓸ ꓫꓵ ꓔꓯ ꓐꓯ꓾ ꓬꓰ-ꓢꓴ ꓐꓯ ꓓꓴ ꓟ ꓡꓰ ꓮ ꓡꓲ ꓟ ꓔꓯ ꓐꓯ꓾ ꓟꓴꓽ ꓗꓪ ꓗꓴꓷꓼ ꓐꓯ ꓓꓴ ꓟ ꓡꓰ ꓮꓸ ꓫꓵ ꓓꓴ ꓕꓲ ꓚ ꓙꓳ ꓐꓯ꓿ ꓬꓰ-ꓢꓴ ꓠꓲ ꓐꓯ ꓕꓽ ꓕꓱ ꓡꓱ ꓐꓱ ꓫꓵ ꓟꓲ ꓠꓯ ꓗꓪ ꓡ ꓓꓴ ꓟ ꓮꓸ ꓫꓵ ꓑꓶꓸ ꓓꓴ ꓡ ꓥ ꓐꓯ ꓕꓽ ꓒꓲꓼ ꓬꓰ ꓟ ꓮ ꓣꓳ ꓐꓴ ꓔꓯ ꓧꓪ ꓢꓲ ꓠꓲ ꓬꓲ ꓢꓲ ꓒꓽ ꓠꓬꓹ ꓖꓴ ꓟ ꓗꓪ ꓬꓲ ꓡ ꓠꓹ ꓟ ꓐꓱ ꓡ ꓥ ꓙꓳ꓿ ꓠꓬꓲ ꓘꓶꓻ ꓕꓲ ꓘꓶꓻ ꓮꓸ ꓫꓵ ꓑꓶꓸ ꓓꓴ ꓡ ꓥ꓿ ꓬꓲ-ꓢ-ꓬ ꓕꓳ ꓶ ꓗꓪ ꓐꓯ ꓔ ꓟ ꓡꓰ ꓐꓰ ꓠꓬꓲ ꓔꓶ ꓟꓽ ꓟꓳꓻ ꓢꓴ ꓟꓳꓻ ꓡ ꓠꓹ ꓟ ꓛꓲ ꓫꓳꓸ ꓫꓳꓸ ꓢꓴ ꓟꓽ ꓫꓳꓸ ꓡꓰ ꓓꓻ ꓡꓰ ꓠꓹ ꓟ ꓐꓱ ꓠꓲꓹ ꓟ ꓫꓸ ꓢꓴ ꓗꓹ ꓛꓲˍ ꓟ ꓓꓳꓽ ꓑ ꓙꓽ ꓠꓹ ꓟ ꓥꓳ ꓡꓳꓸ ꓓꓴ ꓙꓳ ꓠꓹ ꓟ ꓐꓱ ꓔ ꓟꓽ ꓩꓴ ꓓꓰ ꓢꓴ ꓡꓰ ꓓꓻ ꓡꓰ ꓗꓪ ꓛꓲ ꓫꓵꓻ ꓢꓴ ꓡꓰ ꓢꓯꓸ ꓬꓲꓼ ꓡ ꓗꓪ ꓛꓲ ꓮꓸ ꓫꓵ ꓑꓶꓸ ꓓꓴ ꓕꓱ ꓡꓱ ꓬꓰˍ ꓐꓯ ꓕꓯ ꓪꓴ-ꓢ ꓔꓬ ꓡꓳ꓿ ꓪꓴ-ꓢ ꓠꓬ ꓡ ꓞꓳ ꓔꓯ ꓚꓰꓼ ꓔ ꓡꓳ꓿ ꓪꓴ-ꓢ ꓡꓯꓼ ꓟꓲ ꓔꓯ ꓪꓴ-ꓢ ꓩꓴ ꓗꓷ ꓟꓽ ꓬꓰˍ ꓟ ꓪꓴꓸ ꓡꓰ ꓠꓲ ꓪꓴ-ꓢ ꓡꓯꓼ ꓟꓲ ꓥ ꓟ ꓟꓲ ꓠꓯ ꓞꓳ ꓤ ꓮꓽ ꓙꓵ ꓠꓬ ꓪꓴ-ꓢ ꓕꓲ ꓒꓳꓹ ꓗꓪ ꓬꓲ ꓡꓯ ꓐꓯˍ ꓟ ꓬꓲ ꓓꓳꓽ ꓕꓱ ꓟ ꓥꓳ꓿ ꓬꓲ ꓡ ꓥꓳ ꓐꓯ ꓘꓳ ꓣꓴˍ ꓥꓳ ꓐꓯˍ ꓟ ꓬꓲ ꓓꓳꓽ ꓒꓲꓼ ꓬꓰˍ ꓟ ꓮ ꓣꓳ ꓬꓳ-ꓦ ꓕꓳ ꓶ 15 ꓕꓱ 3 ꓝꓲꓸ ꓐꓰ 7 ꓝꓲꓸ ꓗꓪ ꓛꓲ ꓟꓴꓽ ꓗꓪ ꓗꓴꓷꓼ ꓐꓯ ꓠꓬ ꓕꓱ ꓡꓱ ꓫꓵꓽ ꓟꓸ ꓟꓲ ꓓꓵꓽ ꓡ ꓢꓲ ꓠꓬꓲ ꓪꓴ-ꓢ ꓗꓴꓷꓼ ꓗꓪ ꓡ ꓞꓳ ꓬꓲꓼ ꓡ ꓠꓹ ꓟ ꓐꓱ ꓝꓮꓲ ꓪꓴ-ꓢ ꓔꓯ ꓘꓳ ꓣꓴ ꓗꓷ ꓕꓯ ꓟꓲ ꓠꓯ ꓗꓪ ꓪꓴ-ꓢ ꓗꓴꓷꓼ ꓪꓴꓽ ꓡ ꓟꓴ ꓡ ꓓꓴ ꓮꓽ ꓢꓳ ꓙꓵꓽ ꓧꓶꓽ ꓟꓬꓽ ꓡ ꓟ ꓡꓰ ꓐꓰ ꓪꓴ-ꓢ ꓗꓴꓷꓼ ꓥ ꓟꓲ ꓟꓬꓽ ꓡ ꓠꓹ ꓟ ꓐꓱ ꓬꓰ-ꓢꓴ ꓬꓲ ꓚꓴꓽ ꓬꓰ ꓠꓬ ꓕꓱ ꓡꓱ ꓥ ꓐꓷ꓿ ꓒꓲꓼ ꓬꓰˍ ꓟ ꓮ ꓣꓳ ꓟꓸ ꓟꓲ ꓟꓽ ꓑ ꓙꓽ ꓠꓬꓲ ꓐꓯ ꓢꓴ ꓠꓬ ꓮꓽ ꓡ ꓟꓽ ꓙꓳ ꓥ꓿ ꓬꓲ ꓧꓶꓹ ꓚ ꓠꓬ ꓕꓱ ꓡꓱ ꓥꓳ꓿ ꓮ ꓣꓳ ꓟ ꓡ ꓞꓳ ꓕꓲ ꓣꓳ ꓟ ꓠꓽ ꓠꓲ ꓮ ꓣꓳ ꓕꓲ ꓦꓬꓻ ꓟ ꓙꓳˍ ꓙꓳ꓿ ꓮ ꓣꓳ ꓕꓲ ꓦꓬꓻ ꓟ ꓡꓳꓸˍ ꓟ ꓖꓶ ꓢ ꓢꓺꓳ ꓫꓵꓽ ꓟꓽ ꓥ ꓟꓳ꓿ ꓐꓶꓽˍ ꓠꓬ ꓐꓯ ꓫꓵꓽ ꓬꓰ-ꓢꓴ ꓐꓯ ꓠꓬ ꓔꓯ ꓥꓳꓽ ꓐꓯˍ ꓟ ꓥ꓾ ꓔꓯ ꓥꓳꓽ ꓕꓲ ꓟ ꓕꓱ ꓡꓱ ꓐꓯ ꓟꓸ ꓖꓶˍ ꓡꓳ꓿ 4 ꓝꓲꓸ ꓗꓪ ꓚꓳ 15 ꓕꓱ 4 ꓝꓲꓸ ꓠꓴ ꓪꓽ ꓗꓪ ꓟ ꓡ ꓞꓳ ꓕꓲ ꓣꓳ ꓮ ꓣꓳ ꓕꓲ ꓦꓬꓻ ꓟ ꓙꓳ ꓢꓴ ꓕꓲ ꓟ ꓤ ꓟ ꓒꓲꓼ ꓬꓰ ꓐꓶꓽˍ ꓠꓬ ꓗꓴꓸ ꓞꓲ ꓗꓴꓸ ꓟ ꓟ ꓠꓽ ꓮ ꓗꓪ ꓠꓬꓲ ꓮ ꓗꓪ ꓡꓲ ꓛꓲ ꓗꓪ ꓗꓷ ꓔ ꓬꓲ ꓢꓲ ꓒꓲꓼ ꓬꓰ ꓓꓴ ꓕꓲ ꓟ ꓟ ꓔꓯ ꓟꓽ ꓧꓪ ꓟꓶ ꓕ ꓑꓳꓸ ꓧꓪ ꓙꓰˍ ꓡꓳ ꓟꓽ ꓥ ꓡ꓿ ꓮ ꓣꓳ ꓡꓳꓸ ꓒ ꓐꓯ ꓕꓽ ꓮ ꓣꓳ ꓟ ꓔꓯ ꓠꓲꓹ ꓠꓵˍ ꓟꓽ ꓧꓪ ꓟꓳꓻ ꓟꓽ ꓢ꓿ ꓧꓪ ꓟꓶ ꓗꓷ ꓠꓬ ꓬꓲ ꓠꓽ ꓮ ꓣꓳ ꓔꓯ ꓡꓯꓼ ꓒꓶ ꓗꓪ ꓑꓱꓸ ꓔ ꓢꓲ ꓮ ꓣꓳ ꓟ ꓒꓲꓼ ꓬꓰ ꓕꓽ ꓦꓬ ꓖꓰ ꓟꓽ ꓘꓱꓹ ꓤ ꓟꓽ ꓙꓳ ꓫꓬꓼ ꓠꓲ ꓮꓽ ꓘꓶꓸ ꓦꓲ ꓟꓶ ꓫꓬꓻ ꓡꓰ ꓟꓽ ꓢꓷꓸ ꓐꓯ ꓢꓲ ꓠꓲ ꓫꓱꓸ ꓤ ꓠꓲꓹ ꓗꓪ ꓚꓳ ꓡꓯꓼ ꓒꓶ ꓗꓪ ꓕꓱ ꓡꓰ ꓬꓲ ꓛꓲ ꓒꓯꓹ ꓬꓲ ꓛꓲ ꓒꓯꓹ ꓛꓲ ꓡꓯꓼ ꓒꓯꓹ ꓮꓽ ꓙꓵ ꓗꓪ ꓕꓱ ꓡꓰ ꓪꓴꓸ ꓡꓰ ꓚꓱꓸ ꓔ ꓚꓰꓼ ꓐꓷ ꓮ ꓣꓳ ꓟ ꓪꓴꓸ ꓡꓰ ꓑꓱꓸ ꓬꓲꓼ ꓡ ꓥ ꓙꓳ꓿ ꓖꓳ ꓡꓱ ꓢꓲ ꓬꓲ ꓦꓲ ꓗꓪ ꓛꓲ ꓡ ꓠꓬ ꓬꓲ ꓗꓪ ꓛꓳꓽ ꓐꓰ ꓠꓶꓽ ꓛꓳ ꓕꓲ ꓛꓳ ꓐꓴ ꓔꓯ ꓘꓴ ꓜꓲꓼ ꓡ ꓢꓲ ꓬꓲ ꓛꓳꓽ ꓒꓯꓹ ꓐꓴ ꓥꓪ ꓮ ꓣꓳ ꓒꓲꓼ ꓬꓰ ꓟ ꓠꓬ ꓧꓪ ꓟꓶ ꓡꓰꓳ꓿ ꓖꓳ ꓡꓱ ꓠꓬꓲ ꓥꓪ ꓐꓰ ꓕꓲ ꓡꓰ ꓗꓹ ꓛꓲ ꓡꓯ ꓐꓯˍ ꓙꓳ꓿ ꓕꓲ ꓘꓴꓸ ꓕꓲ ꓘꓶꓽ ꓧꓶꓸ ꓕꓯ ꓟꓽ ꓐꓱ ꓫꓵꓽ ꓕꓲ ꓟ ꓙꓳˍ꓿ ꓮ ꓡꓲ ꓕꓲ ꓘꓶꓽ ꓟ ꓥ꓾ ꓮ ꓡꓲ ꓕꓲ ꓘꓶꓽ ꓟ ꓥ꓿ ꓢꓷꓸ ꓢꓷꓸ ꓔ ꓮ ꓡꓲ ꓟ ꓖꓶ ꓒꓲꓼ ꓬꓰ ꓢꓲ ꓧꓪ ꓟꓶ ꓙꓳ꓿ ꓧꓪ ꓟꓶ ꓡꓰꓳ ꓐꓯ ꓓꓽ ꓗꓹ ꓛꓲ ꓠꓲ ꓗꓹ ꓛꓲ ꓠꓬ ꓜꓲ ꓠꓲ ꓬꓲ ꓛꓳꓽ ꓒꓯꓹ ꓐꓴ ꓙꓵꓽ ꓔꓯ ꓪꓴꓸ ꓡꓰ ꓟꓸ ꓖꓴ ꓢꓲ ꓠꓲ ꓗꓹ ꓛꓲ ꓙ ꓡꓯ ꓐꓯ ꓫꓵ꓿ ꓛꓳꓽ ꓒꓯꓹ ꓐꓴ ꓔꓯ ꓟꓸ ꓖꓴ ꓢꓲ ꓗꓹ ꓛꓲ ꓙ ꓡꓯ ꓙꓳ꓿ ꓒꓲꓼ ꓬꓰ ꓓꓴ ꓟ ꓧꓪ ꓟꓳ ꓔ ꓗꓹ ꓛꓲ ꓙ ꓡꓯ ꓐꓯ ꓫꓵ꓿ ꓮ ꓠꓯ ꓥ ꓒꓴ ꓗꓷ ꓕꓴ ꓟ ꓒꓲꓼ ꓣꓳ ꓐꓳ꓿ ꓪꓴꓸ ꓗꓪ ꓠꓽ ꓒꓴ ꓡꓰ ꓟꓽ ꓞꓲ ꓥ ꓟꓳ ꓓꓳ ꓫꓵ ꓡꓯꓸ ꓟ ꓚꓵ ꓖꓳ ꓗꓪ ꓐꓽ ꓓꓴ ꓟ ꓬꓲ ATM ꓒꓴ ꓚꓵ ꓓꓴ ATM ꓟ ꓖꓳ ꓗꓪ ꓓꓰ ꓐꓽ ꓖꓳ ꓮ ꓡꓲ ꓬꓲ ꓢ ꓬꓲ ꓫꓵ ꓬꓲ ꓫꓵ ꓐꓯ ꓧꓪ ꓖꓴ ꓟꓽ ꓓ ꓪ꓿ ꓮ ꓐꓯ ꓟꓽ ꓗꓴ ꓪꓴꓸ ꓟ ꓗꓷ ꓕꓽ ꓠꓽ ꓠꓬꓲ ꓟꓴ ꓪ ꓠꓬꓲ ꓟ ꓗꓷ ꓠꓬꓲ ꓟ ꓙꓳ ꓡꓰ ꓟꓽ ꓢꓷ꓿ ꓮ ꓠꓯꓹ ꓐꓯ ꓪꓴꓽ ꓧꓶ ꓕꓲ ꓠꓽ ꓛꓲ ꓥ ꓪꓴꓸ ꓟ ꓟꓽ ꓙꓳ ꓡꓰ ꓠꓬꓲ ꓠꓽ ꓢꓲ ꓐꓯ ꓢꓲ ꓠꓲ ꓙꓬ ꓫꓸ ꓓꓴ ꓟ ꓪꓴꓸ ꓑ ꓐꓯ ꓡꓯ ꓧꓪ ꓖꓳ ꓡꓱ ꓧꓪ ꓦꓯꓸ ꓧꓪ ꓟꓳ ꓔ ꓡꓰ ꓔ ꓪꓴꓸ ꓑ ꓟ ꓮꓽ ꓙꓵ ꓢꓴ ꓔꓯ ꓟꓽ ꓥ ꓠꓯꓹ ꓡꓰ ꓖꓶ ꓣꓳ ꓕꓲ ꓦꓲ ꓢꓴ ꓔꓯ ꓧꓪ ꓟꓳ ꓣꓳ ꓟ ꓧꓪ ꓟꓳ ꓟꓽ ꓙꓬ ꓫꓸ ꓟꓽ ꓛꓴ ꓟ ꓐꓯ ꓠꓴ ꓟ ꓒꓴ ꓤ ꓫꓵꓸ ꓤ ꓥ ꓠꓬ ꓶꓻ ꓤ ꓕꓲ ꓟ ꓧꓪ ꓟꓳ ꓕꓽ ꓡꓰ ꓣꓳ ꓠꓽ ꓖꓳ ꓡꓱ ꓐꓯ ꓗꓴ ꓥ꓿ ꓪꓴ-ꓢ ꓟꓶ ꓕꓯ ꓗꓪ ꓠꓽ ꓮ ꓠꓬꓲ ꓒꓬꓽ ꓐꓱ ꓫꓵ ꓟꓲ ꓠꓯ ꓕꓲ ꓞꓳ ꓤ ꓕꓲ ꓣꓳ ꓡꓰ ꓟꓶ ꓝꓲ ꓠꓲꓹ ꓟꓽ ꓫꓵ ꓙꓳ꓿ ꓥꓳ ꓡꓰ ꓒꓲꓼ ꓬꓰ ꓟ ꓮ ꓣꓳ ꓔꓯ ꓥꓳ ꓠꓯ ꓕꓱ ꓡꓱ ꓥꓳ꓿ ꓬꓰ-ꓢꓴ ꓕꓱ ꓡꓱ ꓐꓯ ꓫꓵꓽ ꓝꓲ ꓗꓪ ꓥꓪ ꓕꓱ ꓫꓵꓽ ꓝꓲ ꓥꓪ ꓕꓱ ꓫꓵꓽ ꓝꓲ ꓗꓪ ꓠꓴ ꓪꓽ ꓔꓯ ꓥꓪ ꓐꓯ ꓖꓶ ꓠꓬꓲ ꓖꓳ ꓟ ꓡꓰ ꓐꓰ ꓝꓴꓲ ꓙꓳ ꓢꓴ ꓕꓲ ꓣꓳ ꓓꓵꓽ ꓙ ꓒꓳꓹ ꓬꓲꓼ ꓡ ꓠꓬ ꓒꓳꓹ ꓬꓲꓼ ꓡ ꓟꓽ ꓛꓲ ꓟ ꓔꓱꓹ ꓜꓳꓽ ꓢꓴ ꓗꓴꓸ ꓞꓲ ꓗꓴꓸ ꓣꓳ ꓟ ꓑꓶꓸ ꓓꓴ ꓢꓶꓸ ꓟꓽ ꓞꓲ꓿ ꓮꓽ ꓢꓳ ꓗꓴꓸ ꓞꓲ ꓗꓴꓸ ꓣꓳ ꓟ ꓢꓶꓸ ꓟꓽ ꓞꓲ꓿ ꓟꓴꓽ ꓗꓪ ꓕꓯꓽ ꓢꓲ ꓗꓪ ꓗꓹ ꓛꓲ ꓟ ꓙꓳ ꓥꓳ ꓙꓳ꓿ ꓕꓲ ꓣꓳ ꓤ ꓒꓲꓼ ꓬꓰ ꓓꓴ ꓟ ꓠꓽ ꓮ ꓠꓬꓲ ꓒꓵꓽ ꓐꓯ ꓠꓴ ꓟ ꓬꓰ-ꓢꓴ ꓠꓲ ꓟꓸ ꓖꓶ ꓔꓬ ꓫꓵꓽ ꓥ ꓐꓷ꓿ ꓝꓮꓲ ꓕꓲ ꓟ ꓒꓲꓼ ꓬꓰ ꓢꓲ ꓧꓪ ꓟꓳ ꓟ ꓠꓬ ꓤ ꓟꓶ ꓤ ꓕꓲ ꓣꓳ ꓧꓪ ꓐꓰ ꓬꓲ ꓪꓽ ꓦꓲ ꓠꓬꓲ ꓗꓪ ꓠꓲ ꓮ ꓡꓯ ꓣꓳ ꓡꓲ ꓢꓴ ꓠꓽ ꓡꓰ ꓐꓯ ꓬꓲ ꓪꓽ ꓕꓲ ꓫꓵꓽ ꓞꓳ ꓫꓵꓽ ꓕꓲ ꓐꓱ ꓠꓽ ꓠꓲ ꓤ ꓟꓶ ꓤ ꓟ ꓔꓯ ꓒꓴ ꓫꓵꓻ ꓪꓴꓸ ꓡꓰ ꓗꓷ ꓢꓲ ꓠꓲ ꓡꓯꓼ ꓒꓯꓹ ꓝꓮꓲ ꓗꓷ ꓬꓲ ꓪꓽ ꓪꓴꓸ ꓡꓰ ꓬꓲ ꓣꓷꓽ ꓪꓴꓸ ꓡꓰ ꓒꓬꓱꓼ ꓪꓴꓸ ꓫꓬꓼ ꓠꓲ ꓟ ꓥ ꓬꓲ ꓪꓽ ꓡꓯꓼ ꓪ꓿ ꓤ ꓟꓶ ꓤ ꓐꓴ ꓔꓯ ꓠꓽ ꓠꓲ ꓒꓴ ꓫꓵꓻ ꓗꓪ ꓚꓳ ꓪꓴꓸ ꓡꓰ ꓮꓽ ꓐꓽ ꓮ ꓟ ꓐꓴ ꓮ ꓑ ꓮ ꓬꓯꓼ ꓐꓴ ꓦꓬꓼ ꓠꓬꓲ ꓗꓪ ꓚꓳ ꓡꓰ ꓕꓱ ꓡꓰ ꓒꓵꓽ ꓶ ꓟ ꓝꓸ ꓩꓴ ꓡꓳ ꓫꓵꓽ꓿ ꓤ ꓟꓶ ꓤ ꓕꓲ ꓣꓳ ꓠꓽ ꓓꓻ ꓘꓶꓻ ꓟ ꓒꓴ ꓒꓯꓼ ꓞꓲ ꓒꓯꓼ ꓙꓳ ꓢꓲ ꓓꓻ ꓘꓶꓻ ꓟ ꓓ-ꓣ-ꓘ-ꓟ ꓐꓯ ꓦꓲ ꓡꓲ ꓥꓳ ꓗꓪ ꓓ-ꓣ-ꓘ-ꓟ ꓪ ꓔꓯ ꓬꓲ ꓘꓪ ꓪ ꓡꓰ ꓒꓴ ꓪ ꓡꓰ ꓞꓰꓻ ꓦꓴ ꓫꓵꓽ ꓪ ꓠꓲ ꓞꓰꓻ ꓓꓴ ꓞꓰꓻ ꓢꓲ ꓗ ꓪ ꓠꓬꓲ ꓪ ꓠꓬꓲ ꓡꓲ ꓠ ꓣꓳ ꓗꓷ ꓠꓲ ꓒꓴ ꓕꓲ ꓒꓯꓼ ꓚꓰꓹ ꓓꓰ ꓐꓯ ꓥꓳ ꓡꓰ ꓫꓵꓻ ꓕꓲ ꓒꓯꓼ ꓚꓰꓹ ꓓꓰ ꓐꓯ ꓥꓳ ꓡꓰ ꓒꓴ ꓪ ꓫꓵꓻ ꓡꓯ ꓪꓳ ꓕꓲ ꓟ ꓐꓯ ꓖꓶ ꓕꓲ ꓟ ꓮ ꓠꓬ ꓒꓯꓼ ꓥ ꓐꓯ ꓕꓲ ꓒꓯꓼ ꓥꓳ ꓐꓯ ꓠꓽ ꓕꓲ ꓒꓯꓼ ꓚꓰꓹ ꓓꓰ ꓐꓯ ꓫꓵꓽ ꓕꓲ ꓒꓯꓼ ꓚꓰꓹ ꓓꓰ ꓠꓬ ꓕꓲ ꓠꓬ ꓒꓵꓽ ꓥ ꓐꓯ ꓫꓵꓽ ꓬꓲ ꓪꓽ ꓦꓬꓼ ꓠꓬꓲ ꓗꓪ ꓖꓶ ꓒꓴ ꓬꓲ ꓘꓪ ꓬꓲ ꓘꓪ ꓡꓰ ꓙꓳ ꓐꓷ꓿ ꓤ ꓟꓶ ꓤ ꓕꓲ ꓣꓳ ꓟ ꓓꓻ ꓘꓶꓻ ꓟ ꓒꓴ ꓞꓲ ꓒꓯꓼ ꓣꓳ ꓐꓯ ꓐꓯ ꓞꓲ ꓒꓯꓼ ꓚꓰꓹ ꓓꓰ ꓐꓯ ꓐꓯ ꓥꓳ ꓥ ꓙꓳ ꓢꓲ ꓕꓲ ꓒꓯꓼ ꓒꓲꓼ ꓬꓲ ꓐꓷ ꓠꓬ ꓟꓬ ꓡꓳ ꓟꓬ ꓢꓲ ꓦꓲ ꓫꓵꓻ ꓢꓲ ꓠꓬꓲ ꓟꓽ ꓧꓪ ꓟꓳ ꓕ ꓑꓳ ꓬꓲ ꓜꓶꓻ ꓐꓰ ꓟꓽ ꓧꓪ ꓡ꓿ ꓠꓴ ꓔꓯ ꓒꓵꓽ ꓕꓲ ꓟ ꓙꓳ ꓡꓯ ꓠꓬꓲ ꓗꓷ ꓟ ꓟꓶ ꓣꓳ ꓠ ꓘꓳ ꓟ ꓕꓲ ꓟ ꓒꓲꓼ ꓣꓳ ꓮꓸ ꓫꓵ ꓥ ꓡꓰ ꓥ꓿ ꓮ ꓠꓯ ꓕꓲ ꓟ ꓗꓷ ꓥ ꓠꓴ ꓮꓸ ꓬꓯꓼ ꓪꓴ ꓗꓪ ꓚꓳ ꓖꓶ ꓩꓴ ꓡ ꓕꓲ ꓟ ꓕꓲ ꓟ ꓒꓲꓼ ꓝꓲ ꓟꓽ ꓓ ꓡꓯ ꓐꓱ ꓫꓵ ꓡꓯ ꓪ ꓕꓲ ꓫꓵ ꓥꓳ ꓡꓰ ꓒꓲꓼ ꓣꓳ ꓐꓯ ꓕꓽ ꓠꓲꓹ ꓞꓹ ꓧꓪ ꓥꓳ꓿ ꓬꓲ ꓧꓪ ꓟꓴ ꓗꓷ ꓠꓬ ꓬꓲ ꓗꓪ ꓛꓳꓽ ꓐꓰ ꓠꓶꓽ ꓛꓳ ꓕꓲ ꓛꓳꓽ ꓐꓴ ꓔꓯ ꓘꓴ ꓜꓲꓼ ꓡ ꓢꓲ ꓥꓪ ꓒꓴ ꓒꓲꓼ ꓬꓲ ꓟ ꓖꓳ ꓟ ꓖꓳ ꓕꓲ ꓒꓯꓼ ꓟ ꓧꓪ ꓟꓴ ꓡꓰꓳ꓿ ꓖꓳ ꓡꓱ ꓠꓬꓲ ꓥꓪ ꓐꓰ ꓕꓲ ꓡꓰ ꓗꓹ ꓛꓲ ꓡꓯ ꓙꓳ꓿ ꓬꓰ-ꓢꓴ ꓕꓱ ꓡꓱ ꓐꓯˍ ꓠꓴ ꓪꓽ ꓔꓯ ꓥꓪ ꓐꓯ ꓖꓶˍ ꓠꓬꓲ ꓖꓳ ꓟ ꓡꓰ ꓐꓰ ꓝꓴꓲ ꓙꓳ ꓢꓴ ꓕꓲ ꓣꓳ ꓓꓵꓽ ꓙ ꓒꓳꓹ ꓬꓲꓼ ꓡ ꓠꓬ ꓪꓴ-ꓢ ꓬꓲ ꓝꓲ ꓓꓴ ꓐꓴ ꓗꓳ ꓡꓳ ꓗꓪ ꓬꓲ ꓑꓶꓸ ꓓꓴ ꓗꓹ ꓛꓲˍ ꓟ ꓙꓳˍ ꓥꓳ ꓙꓳ꓿ ꓟꓴꓽ ꓗꓪ ꓗꓴꓷꓼ ꓬꓲ ꓟꓲꓽ꓾ ꓟꓴꓽ ꓗꓪ ꓗꓴꓷꓼ ꓬꓲ ꓑꓶꓸ꓾ ꓟꓴꓽ ꓗꓪ ꓗꓴꓷꓼ ꓮꓸ ꓫꓵ ꓥ ꓒꓲꓼ ꓬꓰ ꓟ ꓡ ꓞꓳ ꓬꓲꓼ ꓡ ꓥꓳ ꓙꓳ꓿ ꓬꓲꓼ ꓡ ꓠꓬ ꓟꓴꓽ ꓗꓪ ꓝꓲ ꓓꓴ ꓟꓲ ꓗꓹ ꓛꓲˍ ꓥꓳ ꓙꓳ꓿ ꓝꓮꓲ ꓒꓲꓼ ꓬꓰ ꓢꓲ ꓧꓪ ꓟꓴˍ ꓟ ꓕꓲ ꓟ ꓙꓳˍ ꓕꓲ ꓟ ꓣꓳ ꓟꓽ ꓢꓷꓸ ꓫꓵꓽ ꓕꓲ ꓑ ꓡꓰ ꓟꓽ ꓙꓳ꓿ ꓢ-ꓓꓰ-ꓢꓲ-ꓗꓴ ꓗꓪ ꓕꓲ ꓟ ꓐꓯ ꓠꓷꓼ ꓬꓰ ꓖꓴ ꓒꓲꓼ ꓬꓰˍ ꓟ ꓜꓽ ꓣꓳ꓿ ꓬꓲ ꓬꓯꓼ ꓥꓴ ꓙꓳ꓾ ꓬꓲ ꓠꓬꓲ ꓜꓽ ꓥꓴ ꓙꓳ꓿ ꓬꓲ ꓬꓲꓼ ꓟ ꓖꓶ ꓪꓴꓸ ꓡꓰ ꓕꓲ ꓫꓵꓽ ꓔ ꓬꓲ ꓫꓴ ꓟ ꓬꓲ ꓠꓬꓲ ꓜꓽ ꓟ ꓐꓯ ꓬꓲ ꓒ ꓔꓯ ꓔꓲ ꓡꓰ ꓟꓽ ꓒꓵꓽ꓿ ꓕꓲ ꓟ ꓐꓯ ꓠꓬ ꓐꓯ ꓟꓸ ꓟꓲ ꓠꓬ ꓮ ꓡ ꓦ ꓟꓶ ꓘꓶ ꓢ ꓙꓱ ꓗꓪ ꓢꓲ ꓓꓻ ꓬꓲ ꓠꓲ ꓮꓽ ꓙꓵ ꓠꓬ ꓟꓽ ꓐꓯꓳ ꓥ꓿ ꓠꓴ ꓪꓽ ꓢꓷꓸ ꓔ ꓥꓳ꓿ ꓖꓳ ꓡꓱ ꓟꓲ ꓬꓲ ꓧꓶꓹ ꓚ ꓟ ꓠꓬ ꓕꓱ ꓡꓱ ꓥꓳ꓿ ꓬꓲ ꓧꓶꓹ ꓚ ꓟ ꓮ ꓡꓲ ꓐꓯˍ꓾ ꓬꓲ ꓐꓹ ꓐ ꓠꓲ ꓕꓱ ꓡꓱ ꓐꓯˍ꓿ ꓬꓲ ꓬꓲꓼ ꓟ ꓱꓽ ꓠꓱ ꓱꓽ ꓠꓱ ꓱꓽ ꓠꓱ ꓬꓲ ꓠꓬ ꓐꓹ ꓠꓴ ꓠꓽ ꓥ ꓠꓴ ꓔꓯ ꓕꓲ ꓠꓬꓲ ꓬꓲꓻ ꓙ ꓠꓴ ꓥ ꓔꓯ ꓮꓸ ꓫꓵ ꓟꓽ ꓒꓵꓽ ꓔꓴ ꓗꓪ ꓞꓳ ꓗ ꓡ ꓒ ꓟ ꓬꓲꓼ ꓡ ꓐꓯ ꓕꓱ ꓡꓱ ꓐꓯ ꓢꓲ ꓡꓲ ꓫꓬꓼ ꓕꓲ ꓧꓪ ꓖꓳ ꓮꓸ ꓫꓵ ꓥꓳ ꓥ ꓠꓴ ꓱꓽ ꓠꓱ ꓫꓵ ꓣꓳ ꓖꓳ ꓡꓱ ꓔꓲ ꓔ ꓐꓷˍ ꓥꓳ꓿ ꓣꓳ ꓔꓯ ꓖꓳ ꓡꓱ ꓔꓳꓹ ꓜꓳꓽ ꓡ ꓐꓯ ꓬꓲ ꓐꓹ ꓐ ꓕꓱ ꓡꓱ ꓐꓯˍ꓿ ꓖꓳ ꓡꓱ ꓠꓬꓲ ꓬꓲ ꓐꓹ ꓐ ꓡꓰ ꓬꓲ ꓔꓯ ꓥꓪ ꓜꓽꓳ꓾ ꓠꓴ ꓠꓬ ꓮ ꓕꓯˍ ꓟꓲ ꓥꓪ ꓐꓰ ꓕꓲ ꓪꓺꓼ ꓔꓬ ꓢꓲ ꓥꓪ ꓙꓳˍ ꓟ ꓥ ꓕ ꓑꓳꓸˍ ꓟꓲ ꓠꓴ ꓔꓯ ꓟ ꓥꓳ꓿ ꓠꓴ ꓪꓽ ꓠꓽ ꓙꓳˍ ꓖꓴ ꓪ ꓕꓱ ꓡꓱ ꓪ ꓕꓽ ꓙꓬ ꓫꓸ꓿ ꓠꓴ ꓠꓬꓲ ꓤ ꓕꓲ ꓟ ꓟ ꓠꓽ ꓠꓲ ꓫꓵꓻ ꓢꓲ ꓢꓯꓸ ꓡ ꓟ ꓥꓳ꓿ ꓒꓲꓼ ꓬꓲ ꓢꓲ ꓧꓪ ꓟꓶ ꓫꓵꓽ ꓕꓲ ꓫꓵꓽ ꓗꓷ ꓪ꓿ ꓳ ꓡꓱ ꓠꓬꓲ ꓣꓳ ꓠꓽ ꓠꓲꓹ ꓒꓴ ꓗꓹ ꓛꓲ ꓬꓲ ꓙꓵꓽ ꓙꓳˍ ꓡꓳ ꓐꓯ ꓖꓶˍ ꓡꓳ꓿ ꓣꓳ ꓟꓲ ꓠꓯ ꓞꓳ ꓤ ꓓꓵꓽ ꓙꓽ ꓓꓴ ꓟ ꓕꓲ ꓘꓳ ꓘꓳ ꓠꓽ ꓪꓴꓸ ꓡꓰ ꓛꓸ ꓠꓲ ꓔꓳ ꓫꓵꓽ ꓕꓲ ꓣꓳ ꓠꓽ ꓐꓯ ꓢꓲ ꓠꓲ ꓟꓳꓻ ꓟꓽ ꓠꓱꓸ ꓫꓵꓽ ꓗꓷ ꓡꓰ ꓐꓷˍ꓿ ꓪꓴ-ꓢ ꓗꓴꓷꓼ ꓗꓪ ꓠꓬ ꓪꓴꓸ ꓡꓰ ꓟꓽ ꓥ ꓙꓳ꓿ ꓢꓯꓼ ꓐꓽ ꓢꓴ꓾ ꓝꓴꓲ ꓙꓳ ꓢꓴ꓾ ꓠꓬ ꓔꓶ ꓢꓴ꓾ ꓔ ꓟꓽ ꓩꓴ ꓓꓰꓽ ꓢꓴ ꓕꓲ ꓐꓴ ꓟ ꓬꓲꓼ ꓡ ꓠꓹ ꓟ ꓐꓱ ꓪꓴ-ꓢ ꓗꓴꓷꓼ ꓠꓬ ꓬꓲ ꓪꓽ ꓐꓱ ꓗꓹ ꓘꓶꓽ ꓒꓴ ꓔ ꓡꓳ ꓙꓳ꓿ ꓕꓲ ꓧꓪꓹ ꓧꓪ ꓟꓸ ꓟꓲ ꓕꓱ ꓡꓱ ꓑ ꓙꓽˍ ꓕꓽ ꓮꓽ ꓘꓶꓸ ꓦꓲ ꓠꓴ ꓟꓳꓻ ꓓꓴ ꓢꓯꓼ ꓟ ꓘꓴꓽ ꓬꓰ ꓢꓴ ꓕꓲ ꓣꓳ ꓟ ꓔꓯ ꓖꓰ ꓢꓲꓽ ꓢꓲ ꓮ ꓚꓴ ꓒꓬꓱꓳ ꓮ ꓡꓲ ꓥ ꓟꓽ ꓥ ꓖꓶ ꓪꓽ ꓘꓴ ꓦꓬꓼ ꓕꓲ ꓓꓶꓽ ꓖꓰ ꓗꓹ ꓡꓯ ꓪꓴ-ꓢ ꓟꓸ ꓟꓲ ꓔꓲ ꓢꓳ ꓬꓰ ꓡꓯ ꓐꓯ ꓐꓯ ꓕꓽ ꓠꓴ ꓪꓽ ꓔꓯ ꓮ ꓠꓬ ꓐꓯ ꓢ ꓥ ꓠꓬ ꓐꓯ ꓫꓸ ꓔ ꓟꓽ ꓞꓲ ꓠꓴ ꓟꓳꓻ ꓓꓴ ꓢꓯꓼ ꓟ ꓮꓽ ꓓꓲ ꓟꓽ ꓥ ꓠꓴ ꓒꓴ ꓡ ꓔ ꓟ ꓗꓹ ꓙꓵꓽ ꓔꓯ ꓖꓰ ꓖꓴ ꓐꓴ ꓜꓴꓽ ꓛꓬ ꓗꓷ ꓖꓴ ꓙꓵꓽ ꓒꓶꓽ ꓡꓰ ꓓꓳ ꓮ ꓠꓱ ꓐꓯ ꓮꓸ ꓫꓵ ꓫꓵꓽ ꓤ ꓡꓰ ꓟꓽ ꓢꓷ꓿ ꓳ ꓣꓳ ꓟ ꓚ ꓖꓰ ꓠꓬ ꓖꓰ ꓢꓲ ꓠꓲ ꓪꓽ ꓘꓴ ꓦꓬꓼ ꓠꓴ ꓔꓯ ꓥ ꓛꓳꓽ ꓒꓯꓹ ꓬꓰ ꓠꓲ ꓫꓸ ꓢꓲꓽ ꓥ꓿ ꓥ ꓘꓶꓸ ꓗꓹ ꓛꓲ ꓫꓵꓽ ꓟꓸ ꓒ ꓓꓽ ꓟ ꓕꓲ ꓣꓳ ꓠꓲ ꓟꓸ ꓟꓬꓽ ꓘꓶꓸ ꓙꓵꓹ ꓫꓵꓽ ꓟꓸ ꓔ ꓖꓬ ꓕꓲ ꓓꓶꓽ ꓠ ꓠꓹ ꓗꓹ ꓖꓰ ꓡꓯꓼ ꓐꓯ ꓔ ꓐꓯ ꓠꓹ ꓐꓯ ꓟꓽ ꓠꓹ ꓐꓯ ꓫꓵꓽ ꓳ ꓑ ꓟ ꓥ ꓐꓯ ꓖꓪ ꓠꓲ ꓕꓲ ꓦ ꓣꓳ ꓗꓪ ꓚꓳ ꓮꓽ ꓡ ꓮꓽ ꓡ ꓥ ꓕꓲ ꓦ ꓣꓳ ꓟ ꓠꓽ ꓠꓲ ꓕꓱ ꓟ ꓥ ꓬꓲꓼ ꓟꓬ ꓕꓲ ꓘꓳꓽ ꓢꓲꓽ ꓠꓽ ꓔ ꓕꓯꓹ ꓢꓲꓽ ꓟ ꓐꓯ ꓠꓽ ꓔꓳ ꓫꓵꓽ ꓥꓳ ꓥꓳ ꓖꓬ ꓖꓰ ꓡꓯ ꓟꓽ ꓐꓯ ꓐꓯ ꓫꓵꓽ ꓞꓳ ꓤ ꓠꓽ ꓬꓰ-ꓢꓴ ꓕꓲ ꓒꓳꓹ ꓗꓪ ꓠꓽ ꓪꓴꓸ ꓡꓰ ꓟꓽ ꓐꓯ ꓐꓯ ꓫꓵꓽ꓿ ꓮꓽ ꓢꓳ ꓒꓲꓼ ꓬꓰ ꓟ ꓤ ꓣꓳ ꓟ ꓬꓲ ꓒꓽ ꓟ ꓡꓰ ꓔ ꓕꓲ ꓠꓬꓲ ꓕꓲ ꓠꓬꓲ ꓠꓬꓲ ꓐꓲ ꓤ ꓓꓳ ꓠꓲ ꓥ ꓤ ꓓꓶ ꓟ ꓡꓰ ꓐꓯ ꓠꓬꓲ ꓫꓵꓽ ꓠꓽ ꓮ ꓒꓴ ꓟ ꓠꓲꓹ ꓢꓲꓽ ꓫꓬ ꓠꓯ ꓞꓳ ꓗ ꓡ ꓒ ꓟ ꓔꓯ ꓮꓸ ꓫꓵ ꓪꓴꓸ ꓠꓬꓲ ꓪꓴꓸ ꓠꓬꓲ ꓥꓳ ꓡꓰ ꓟꓴꓽ ꓗꓪ ꓗꓴꓷꓼ ꓟ ꓬꓲ ꓠꓲꓹ ꓟ ꓬꓲ ꓫꓱꓹ ꓟ ꓮꓸ ꓫꓵ ꓥ꓿ ꓬꓰ-ꓢꓴ ꓠꓲꓹ ꓟ ꓠꓬꓹ ꓓꓴ ꓕꓶ ꓕꓲ ꓣꓳ ꓕꓶ ꓥ ꓪ꓿ ꓒꓲꓼ ꓬꓰ ꓟ ꓤ ꓣꓳ ꓟꓸ ꓟꓲ ꓠꓬ ꓮ ꓡꓲ ꓔ ꓡꓲ ꓔ ꓪꓴ-ꓢ ꓕꓲ ꓒꓳꓹ ꓗꓪ ꓠꓽ ꓠꓲꓹ ꓟ ꓟ ꓡꓶꓸ ꓥꓳ ꓐꓯ ꓠꓽ ꓠꓲ ꓘꓳ ꓣꓴ ꓐꓱ ꓫꓵ꓿ ꓬꓲ ꓢꓳ ꓕꓴ ꓒꓲꓹ ꓓꓴ ꓟ ꓳꓸ ꓟ ꓟ ꓥꓳ ꓫꓵ꓿ ꓮ ꓔꓳ ꓔꓳ ꓦ ꓙꓳ ꓡꓰ ꓘꓳ ꓣꓴ ꓟꓽ ꓐꓯˍ ꓟ ꓢꓲꓽ ꓫꓬ ꓕꓳ ꓗꓪ ꓕꓲ ꓟ ꓟ ꓧꓪꓸ ꓛꓲ ꓤ ꓣꓳ ꓟ ꓡ ꓟꓴ ꓗ ꓗ ꓕꓲ ꓔꓶ ꓡ ꓢꓲ ꓠꓲ ꓮ ꓐꓽ ꓡ ꓟ ꓐꓯ ꓟꓽ ꓥ ꓐꓯ ꓮ ꓠꓯ ꓥ ꓥꓳ ꓓꓴ ꓟ ꓠꓽ ꓕꓱ ꓟ ꓗꓷ ꓢ ꓞꓲ ꓟꓽ ꓚꓰꓼ ꓠꓲ ꓥ ꓖꓶ ꓮ ꓡꓲ ꓟꓶ ꓫꓵ ꓫꓵ ꓕꓲ ꓟ ꓮ ꓡꓲ ꓟꓽ ꓬꓲ ꓪ ꓮ ꓐꓽ ꓬꓲ ꓡ ꓢꓲ ꓥꓳ ꓟ ꓐꓯ ꓢꓲ ꓛꓲ ꓝꓲꓸ ꓖꓶ ꓢꓲ ꓠꓲ ꓣꓱꓽ ꓡꓰ ꓢꓴ ꓥꓪ ꓐꓯ ꓬꓲ ꓒ ꓔꓯ ꓪꓴꓸ ꓓꓵ ꓕꓱꓼ ꓢꓲ ꓠꓲ ꓟꓽ ꓥ ꓬꓲ ꓡꓳ ꓫꓵ꓿ ꓪꓴꓸ ꓕꓽ ꓠꓬ ꓘꓳ ꓣꓴ ꓐꓱ ꓫꓵ꓿ ꓬꓲ ꓪꓴꓸ ꓡꓰ ꓟꓽ ꓬꓰ ꓕꓽ ꓘꓳ ꓣꓴ ꓐꓯ ꓐꓱ ꓫꓵ꓿ ꓕꓲ ꓗꓪ ꓟꓸ ꓟꓲ ꓕꓲ ꓟ ꓟ ꓕꓲ ꓧꓪꓹ ꓧꓪ ꓟꓽ ꓟꓳꓻ ꓤꓯꓼ ꓚꓬ ꓟ ꓪꓴ-ꓢ ꓠꓬ ꓖꓽ ꓖꓶ ꓐꓱ ꓫꓵ ꓠꓬ ꓖꓽ ꓖꓶ ꓠ ꓡꓳ ꓠꓯ ꓥꓳ꓿ ꓖꓽ ꓖꓶ ꓠ ꓔ ꓐꓯ ꓞꓷꓹ ꓢꓴ ꓠꓽ ꓪꓴ-ꓢ ꓥꓳ꓿ ꓣꓱꓽ ꓠꓬ ꓐꓯ ꓞꓷꓹ ꓟꓽ ꓡ꓿ ꓳ ꓡꓱ ꓖꓶ ꓠꓲꓹ ꓟ ꓡꓶꓸ ꓕꓯ ꓟꓽ ꓡꓶꓸ ꓕꓯ ꓟ ꓖꓶ ꓳ ꓟ ꓕꓲ ꓞꓶꓽ ꓙꓳ ꓢ ꓟ ꓥ ꓕꓲ ꓞꓶꓽ ꓥ ꓐꓯ ꓕꓲ ꓧꓪꓹ ꓧꓪ ꓠꓽ ꓠꓲꓹ ꓟ ꓟꓽ ꓡꓶꓸ ꓕꓯ ꓖꓶ ꓠꓲ ꓫꓵꓻ ꓙꓳ ꓮ ꓡꓲ ꓟꓽ ꓬꓰ ꓐꓯ ꓢꓲ ꓠꓲ ꓪꓴ-ꓢ ꓣꓱꓽ ꓛꓰ ꓔꓯ ꓥꓳ ꓡꓳꓸ ꓢꓲ ꓖꓰ ꓠ ꓔꓳꓸ ꓫꓵꓽ ꓙꓳ꓿ ꓖꓳ ꓡꓯ ꓟꓲ ꓪꓴ-ꓢ ꓕꓲ ꓒꓳꓹ ꓗꓪ ꓠꓴ ꓠꓲꓹ ꓟ ꓟꓽ ꓡꓶꓸ ꓕꓯ ꓪꓴ-ꓢ ꓕꓲ ꓫꓱꓽ ꓗꓪ ꓪꓴ-ꓢ ꓔꓯ ꓟꓳꓻ ꓪ ꓟꓽ ꓓ ꓐꓱ ꓫꓵꓽ ꓖꓶ ꓙꓳ ꓡꓰ ꓐꓱ ꓫꓵꓽ ꓠꓯ ꓕꓲ ꓗꓪ ꓪꓴꓸ ꓟ ꓚ ꓐꓯ ꓦꓯꓸ ꓟꓶ ꓘꓶ ꓥꓪ ꓙꓲ ꓓꓶꓽ ꓛꓲ ꓡ ꓥꓳ ꓥ꓿ ꓪꓴꓸ ꓠꓲꓹ ꓠꓲ ꓪꓴꓸ ꓗꓪ ꓠꓲ ꓟꓽ ꓖꓰ ꓪꓴꓸ ꓡꓰ ꓖꓶ ꓥꓪ ꓦ ꓡꓱ ꓐꓳ ꓓꓴ ꓟꓽ ꓛꓳ ꓒꓯꓹ ꓐꓴ ꓠꓴ ꓮ ꓡꓲ ꓕꓲ ꓣꓳ ꓟꓲ ꓟꓽ ꓑ ꓙꓽ ꓠꓬꓲ ꓫꓵꓽ ꓟꓸ ꓟꓲ ꓟꓽ ꓥ꓿ ꓪꓴꓸ ꓡꓰ ꓖꓶ ꓜꓯꓹ ꓕꓽ ꓬꓲ ꓙꓱꓽ ꓟ ꓕꓱ ꓡꓱ ꓖꓶ ꓜꓯꓹ ꓠ ꓐꓷ ꓡꓰ ꓕꓱ ꓡꓱ ꓖꓶ ꓟꓳꓻ ꓪ ꓐꓯ ꓡꓰ ꓐꓯ ꓓꓴ ꓟ ꓓꓵꓽ ꓙꓽ ꓠꓹ ꓟ ꓐꓱ ꓐꓯ ꓔꓬ ꓫꓵꓽ ꓥꓳ ꓥ꓿ ꓖꓳ ꓟ ꓐꓰ ꓕꓲ ꓛꓳꓺꓼ ꓟ ꓠꓬ ꓡꓴꓽ ꓘꓹ ꓕꓳ ꓶ 14 ꓕꓱ ꓗꓪ ꓑꓮꓲ ꓓꓽ ꓟ ꓔꓯ ꓥꓳꓽ ꓐꓯ ꓢꓲ ꓕꓲ ꓟ ꓙꓳ꓿ ꓑꓮꓲ ꓓꓽ ꓟ ꓔꓯ ꓥꓳꓽ ꓠꓬ ꓮ ꓡꓲ ꓫꓵꓽ ꓕꓲ ꓟ ꓥ ꓐꓯ ꓕꓽ ꓕꓲ ꓠꓬꓲ ꓙꓳ ꓠꓬ ꓪ ꓕꓲ ꓕꓲ ꓣꓳ ꓪꓰ ꓫꓪ ꓥ ꓙꓳ꓾ ꓑꓮꓲ ꓓꓽ ꓟ ꓬꓰ ꓥ ꓙꓳ꓿ ꓟ-ꓕꓲ ꓕꓳ ꓶ ꓐꓯ ꓠꓽ ꓠꓲ ꓪ ꓕꓲ ꓕꓲ ꓣꓳ ꓟ ꓬꓲ ꓜꓽ ꓐꓱ ꓐꓯ ꓢꓲ ꓬꓲ ꓟꓸ ꓟꓲ ꓒ ꓕꓲ ꓒ ꓛꓳꓽ ꓕꓱ ꓡꓱ ꓔ ꓥꓳ꓿ ꓜꓽ ꓜꓽ ꓡꓯꓸ ꓟ ꓐꓯ ꓕꓽ ꓢꓲ ꓔ ꓢꓴ ꓕꓲ ꓜꓴꓻ ꓟ ꓠꓲ ꓢꓸ ꓬꓲꓼ ꓘꓶꓽ ꓟ ꓬꓲ ꓥꓳꓽ ꓟꓽ ꓜꓯꓼ꓾ ꓑ ꓧꓳꓹ ꓓꓴ ꓟ ꓬꓲ ꓥꓳꓽ ꓟꓽ ꓙꓳ꓿ ꓕꓲ ꓳ ꓥ ꓦ ꓟꓲ ꓕꓲ ꓛꓬ ꓪꓴꓽ ꓦ ꓠꓲ ꓖꓯ ꓗꓪ ꓝꓰꓹ ꓦ ꓟ ꓬꓲ ꓙꓱ ꓟ ꓥ ꓔ ꓗꓪ ꓙꓳ ꓠꓬꓲ ꓗꓪ ꓙꓳ ꓕꓲ ꓣꓳ ꓟ ꓠꓽ ꓖꓪ ꓟꓯꓸ ꓡꓰ ꓟ ꓟ ꓔꓯ ꓜꓽ ꓧꓳ ꓠꓹ ꓟ ꓬꓲ ꓒ ꓬꓲ ꓟ ꓔꓯ ꓕꓲ ꓖꓪ ꓙꓱ ꓠꓴ ꓬꓲ ꓙꓲ ꓛꓲ ꓡꓳ꓿ ꓳ ꓟ ꓟꓽ ꓖꓰ ꓕꓽ ꓖꓯ ꓥ ꓕꓲ ꓦꓲ ꓟ ꓙꓬ ꓣꓳ ꓫꓬ ꓠꓲ ꓐꓯ ꓢꓲ ꓣꓳ ꓕꓱ ꓢ ꓬꓲ ꓘꓶꓽ ꓟ ꓪ ꓔꓲ ꓒ ꓟ ꓖꓯ ꓠꓲꓹ ꓟ ꓫꓸ ꓫꓬ ꓠꓯ ꓪ ꓔꓲ ꓔꓯ ꓡꓰ ꓟꓽ ꓒꓵꓽ ꓡ ꓡ ꓠꓲ ꓒ ꓡꓳ ꓠꓬꓹ ꓟꓽ ꓠ ꓖꓶ ꓕꓲ ꓑꓹ ꓤ ꓠꓽ ꓡ ꓠꓲ ꓐꓯ ꓓꓰꓽ ꓓꓰꓽ ꓟ ꓪꓴꓸ ꓡꓰ ꓖꓶ ꓟꓽ ꓐꓯ ꓥꓳ ꓡꓰ꓿ ꓬꓲ ꓟꓶ ꓬꓲ ꓟꓶ ꓠꓽ ꓠꓲ ꓪ ꓔꓲ ꓟ ꓢꓲꓽ ꓛꓵꓽ ꓡ ꓢꓲ ꓠꓲ ꓮ ꓐꓶ ꓥ ꓮ ꓪꓯꓼ ꓡꓰ ꓢꓰꓼ ꓓꓳ꓾ ꓮ ꓠꓬꓲꓽ ꓡꓰ ꓢꓰꓼ ꓓꓳ꓾ ꓮ ꓛꓲ ꓮ ꓣꓳ ꓡꓰ ꓮ ꓘꓶꓸ ꓫꓵ ꓡꓯꓹ ꓗꓳ ꓓꓳ ꓪ꓾ ꓤ ꓫꓵ ꓓꓳ ꓫꓵꓽ ꓙꓽ ꓖꓶ ꓓꓳ ꓣꓳ꓿ ꓠꓬꓹ ꓖꓴ ꓟ ꓡꓰ ꓕꓲ ꓠꓬꓲ ꓟ ꓕꓲ ꓡꓰ ꓙꓽ ꓖꓶ ꓦ꓿ ꓳ ꓐꓯ ꓮ ꓐꓯ ꓢꓲ ꓠꓲ ꓬꓲ ꓚꓳ ꓑꓸ ꓐꓴ ꓔꓯ ꓮ ꓡꓲ ꓐꓯ ꓙ ꓖꓴ ꓙ ꓐꓽ ꓗꓪ ꓖꓬ꓾ ꓔ ꓡ ꓗꓪ ꓖꓬ꓾ ꓢꓪ ꓐꓲ ꓐꓲ ꓥ ꓕ ꓑꓳꓸ ꓗꓪ ꓖꓬ꓾ ꓮ ꓡꓲ ꓟ ꓟꓳ ꓮ ꓡꓲ ꓟ ꓘꓴ ꓧꓳꓽ ꓡꓯ꓿ ꓥ ꓠꓲ ꓬꓲ ꓪꓴꓸ ꓘꓴ ꓪ ꓞꓳ ꓕꓲ ꓜꓴ ꓟ ꓠꓽ ꓔ ꓗꓪ ꓬꓲ ꓐꓵꓽ ꓡꓰ ꓟꓽ ꓥ ꓝꓲ ꓐꓱ ꓫꓵ꓿ ꓣꓱꓽ ꓡꓰ ꓢꓲ ꓥꓪ ꓕꓱ ꓕꓳ ꓡꓰ ꓕꓱ ꓥꓳ ꓡꓰ ꓟꓽ ꓥ꓿ ꓟꓳ ꓡꓰ ꓟꓽ ꓟꓳ ꓪ꓾ ꓡꓶꓼ ꓡꓰ ꓟꓽ ꓡꓶꓼ ꓝꓲ꓾ ꓞꓲ ꓠꓵ ꓡꓰ ꓟꓽ ꓞꓲ ꓠꓵ ꓝꓲ꓿ ꓡ ꓟꓽ ꓒꓵꓽ ꓪꓴꓸ ꓠꓬꓲ ꓔꓳ ꓫꓵꓽ꓿ ꓮ ꓟꓶ ꓠꓱꓸ ꓐꓯ ꓢꓴ ꓔꓯ ꓐꓯ ꓧꓪ ꓬꓰ꓿ ꓡꓯꓼ ꓫꓴ ꓖꓶ ꓕꓽ ꓫꓸ ꓟꓳ ꓐꓯ ꓗꓴꓸ ꓫꓵꓽ ꓞꓳ ꓤ ꓔꓯ ꓢꓲ ꓐꓯ ꓧꓪ ꓬꓰ꓿ ꓫꓸ ꓟꓳ ꓐꓯ ꓟꓽ ꓗꓴꓸ ꓒꓵꓽ ꓟꓽ ꓗꓴꓸ ꓕꓽ ꓠꓽ ꓕꓽ ꓬꓰ꓿ ꓔꓴ ꓗꓪ ꓟꓸ ꓟꓲ ꓟ ꓮꓽ ꓟꓯꓹ ꓞꓶꓽ ꓙꓳ ꓕꓱ ꓟ ꓖꓶ ꓬꓲ ꓙꓵꓻ ꓟ ꓪꓴꓸ ꓟ ꓡꓰ ꓚ ꓗꓹ ꓐꓯ ꓖꓶ ꓙꓳ꓿ ꓪꓴ-ꓢ ꓡꓯꓼ ꓫꓴ ꓔꓯ ꓒꓵꓽ ꓟꓽ ꓗꓴꓸ ꓕꓽ ꓡꓰ ꓔ ꓐꓯ ꓓꓴ ꓕꓱ ꓮꓽ ꓙꓵ ꓔꓲ ꓙꓳ꓿ ꓖꓳ ꓡꓱ ꓖꓶ ꓬꓲ ꓟꓶ ꓬꓲ ꓟꓶ ꓗꓪ ꓮ ꓡꓲ ꓬꓰ꓾ ꓬꓲ ꓟꓶ ꓬꓲ ꓟꓶ ꓗꓪ ꓠꓽ ꓠꓲ ꓙꓳ ꓬꓲ ꓐ ꓖꓰ ꓛꓲ ꓕꓽ ꓠꓽ ꓠꓲ ꓮ ꓪ ꓔꓲ ꓟ ꓠꓲ ꓙꓳ ꓬꓲ ꓐ ꓖꓰ ꓢꓲ ꓠꓲ ꓡꓳ ꓒꓱ ꓗꓪ ꓟ ꓙ ꓖꓴ ꓓꓽ ꓟ ꓐꓰ ꓙ ꓖꓴ ꓧꓹ ꓤ ꓮꓽ ꓙꓵ ꓗꓪ ꓖꓰ ꓢꓲ ꓘꓴ ꓡꓯ ꓟ ꓐꓯ ꓕꓽ ꓖꓰ ꓣꓳ ꓚꓳ ꓑꓸ ꓪ ꓕꓶ ꓠꓴ ꓡꓰ ꓕꓱ ꓪ ꓖꓶ ꓗꓷ ꓟ ꓮꓽ ꓙꓵ ꓬꓰ ꓓꓳ ꓓꓳ ꓡꓰꓳ ꓟ꓿ ꓪꓴꓸ ꓡꓰ ꓥ ꓟꓲ ꓔꓬ ꓖꓴ ꓙꓳ ꓢ ꓟ ꓮ ꓟꓶ ꓖꓶ ꓘꓴ ꓐꓯ ꓘꓴ ꓓꓰꓽ ꓢ ꓟ ꓐꓯ꓿ ꓖꓳ ꓕꓯ ꓬꓲ ꓢꓲ ꓒꓽ ꓠꓲ ꓕꓱ ꓡꓱ ꓐꓯꓳ꓿ ꓥꓪ ꓦꓲ ꓗꓪ ꓔꓬ ꓐꓲ ꓡꓰ ꓠꓹ ꓟ ꓙ ꓖꓴ ꓙ ꓐꓽ ꓗꓪ ꓝꓮꓲ ꓙꓰ ꓢꓲ ꓠꓲ ꓡ ꓞꓳ ꓔꓯ ꓟꓽ ꓓ ꓟꓽ ꓞ ꓧꓳꓽ ꓓꓵ ꓡꓯ ꓙꓳ꓿ ꓟꓽ ꓖꓰ ꓐꓯ ꓖꓶ ꓟꓽ ꓖꓰ ꓟꓽ ꓥ꓾ ꓜꓽ ꓜꓽ ꓕꓲ ꓜꓽ ꓘꓳ ꓠ ꓜꓽ ꓖꓰ ꓡꓯ ꓮꓽ ꓖꓬ꓿ ꓠꓴ ꓮ ꓐꓯ ꓳ' ꓟ ꓔꓯ ꓥ ꓟꓽ ꓢꓷꓸ ꓡꓰ ꓥ ꓖꓰ ꓫꓸ ꓔꓳ ꓡꓰ ꓕꓳ ꓮꓸ ꓫꓵ ꓫꓸ ꓔꓳ ꓥ ꓠꓲ ꓧꓳꓽ ꓖꓬ ꓐꓯ ꓢꓯꓼ ꓐꓱ ꓶ ꓥꓳ ꓡꓰ꓿ ꓥ ꓥ ꓚꓬꓼ ꓐꓯ ꓥ ꓪꓴꓸ ꓡꓰ ꓕꓱ ꓠ ꓔ ꓠꓲ ꓥ ꓕꓱ ꓕꓱ ꓫꓬꓼ ꓟ ꓠꓴ ꓪꓽ ꓥ ꓚꓬꓼ ꓐꓯ ꓠꓴ ꓪꓽ ꓡꓰ ꓐꓯ ꓟꓽ ꓢꓲ ꓟꓽ ꓥ꓿ ꓟꓽ ꓓ ꓟꓽ ꓢ ꓧꓳꓽ ꓡꓯ ꓐꓯ ꓫꓬꓼ ꓠꓲ ꓮ ꓐꓶ ꓥ ꓡꓯꓼ ꓟꓽ ꓕꓱ ꓐꓳ ꓮꓸ ꓫꓵ ꓡꓯꓼ ꓟꓽ ꓕꓱ ꓬꓰ ꓥ ꓥ ꓠꓲ ꓥ ꓔ ꓔꓲ ꓖꓲ ꓡꓯ ꓟꓽ ꓥ꓿ ꓗꓸ ꓠꓯꓸ ꓠꓬ ꓮꓽ ꓙꓵ ꓖꓳ ꓗꓪ ꓦꓲ-ꓐꓲ-ꓡꓲ ꓖꓴ ꓪ ꓐꓯ ꓕꓯ ꓠꓲ ꓥꓪ ꓠꓴ ꓪꓽ ꓔꓯ ꓐꓯ ꓖꓶ ꓠꓬꓲ ꓧꓶꓸ ꓕꓯ ꓘꓴꓻ ꓔ ꓟ ꓡ ꓞꓳ ꓮ ꓡꓲ ꓕꓲ ꓣꓳ ꓔꓯˍ ꓟꓲ ꓥꓪ ꓟꓶꓽ ꓘꓶꓽ ꓜꓻ ꓔꓯ ꓟꓽ ꓢꓳꓽ ꓠꓬꓲ ꓝꓲ ꓐꓯˍ ꓡꓳ꓿ ꓬꓲ ꓪꓴꓸ ꓕꓲ ꓜꓴꓻ ꓟ ꓪꓴꓸ ꓡꓰ ꓔ ꓕꓽ ꓠꓯ ꓬꓲ ꓢꓰꓼ ꓟꓽ ꓥ꓿ ꓬꓲ ꓙꓵꓽ ꓪ ꓟ ꓒꓲꓼ ꓣꓳ ꓙꓳ꓿ ꓟꓴꓽ ꓗꓪ ꓗꓴꓷꓼ ꓠꓬ ꓮꓸ ꓫꓵ ꓥ꓾ ꓘꓴꓻ ꓕꓯ ꓠ ꓠꓹ ꓗꓴꓸ ꓢꓴ ꓟ꓾ ꓘꓴꓻ ꓕꓯ ꓘꓳ ꓣꓴ ꓢꓴ ꓟ꓾ ꓘꓴꓻ ꓕꓯ ꓥꓳ ꓐꓯ ꓢꓴ ꓟ꓾ ꓠꓬꓲ ꓘꓶꓻ ꓕꓲ ꓘꓶꓻ ꓠꓯ ꓠꓲ ꓥꓪ ꓖꓶ ꓟꓶ ꓣꓳ ꓫꓬꓼ ꓠꓲ ꓛꓳꓽ ꓒꓯꓹ ꓔꓯ ꓖꓶ ꓖꓶ ꓠꓲ ꓐꓯ ꓢꓲ ꓮꓽ ꓢꓳ ꓙꓵꓽ ꓧꓶꓽ ꓔꓯ ꓥꓳ ꓟ ꓖꓶ ꓙꓳ꓿ ꓥ ꓕꓲ ꓣꓳ ꓓꓰꓽ ꓟ ꓖꓯ ꓮ ꓡꓲ ꓟꓽ ꓬꓰ ꓟꓽ ꓐꓯ ꓟꓽ ꓛꓲ ꓠꓴ ꓕꓲ ꓣꓳ ꓖꓶ ꓕꓱ ꓡꓱ ꓢꓲ ꓜꓲ ꓟ ꓔꓶ ꓔ ꓕꓽ ꓦꓯꓸ ꓡꓯꓽ ꓧꓹ ꓟ ꓕꓱ ꓡꓱ ꓙꓳ ꓡ ꓕꓽ ꓠꓬꓹ ꓤ ꓟ ꓮꓽ ꓟꓯꓹ ꓥꓪ ꓡ ꓡꓰ ꓛꓱꓼ ꓬꓰ ꓥ ꓐꓯ ꓫꓵꓽ ꓪꓴ-ꓢ ꓐꓯ ꓘꓶ ꓟ ꓚꓳ ꓑꓸ ꓕꓲ ꓜꓴꓻ ꓟ ꓖꓶ ꓮ ꓠꓬꓲ ꓣꓳ ꓟꓽ ꓐꓯ꓾ ꓬꓲ ꓣꓳ ꓕꓲ ꓠꓬꓲ ꓣꓳ ꓖꓳ ꓠꓬꓲ ꓣꓳ ꓟꓽ ꓐꓯ꓿ ꓖꓳ ꓡꓯ ꓟꓲ ꓣꓳ ꓖꓶ ꓪꓴ-ꓢ ꓚꓳ ꓑꓸ ꓥꓳ ꓐꓯ ꓕꓯ ꓪꓴ-ꓢ ꓠꓲ ꓬꓰ ꓐꓯ ꓓꓴ ꓟ ꓮꓽ ꓟꓯꓹ ꓫꓵꓽ ꓠꓽ ꓟꓽ ꓙꓳ꓿ ꓣꓳ ꓟ ꓬꓰ ꓐꓯ ꓓꓴ ꓟ ꓣꓳ ꓬꓰ ꓠꓬ ꓠꓬꓲ ꓫꓵꓽ ꓕꓲ ꓫꓵꓽ ꓠꓽ ꓠꓲ ꓟꓽ ꓢꓷꓸ ꓢꓴ ꓔꓯ ꓟꓸ ꓖꓶ ꓠꓬꓹ ꓥ꓿ ꓠꓲꓹ ꓟ ꓕꓽ ꓙꓬ ꓐꓯ ꓫꓵꓽ ꓚꓬꓴ ꓠꓹ ꓟ ꓐꓱ ꓶ ꓠꓬ ꓣꓳ ꓔꓯ ꓟꓽ ꓖꓶ ꓔ꓿ ꓐꓯ ꓟꓸ ꓠꓹ ꓟ ꓐꓱ ꓶ ꓠꓬ ꓣꓳ ꓔꓯ ꓖꓶ ꓔ ꓥ꓿ ꓮ ꓟꓶ ꓕꓲ ꓧꓪ ꓥ꓿ ꓣꓳ ꓠꓲꓹ ꓢꓲ ꓚꓬꓴ ꓢꓲ ꓟꓴꓽ ꓗꓪ ꓗꓴꓷꓼ ꓗꓪ ꓧꓳꓽ ꓬꓰ ꓐꓯ ꓣꓳ ꓔꓯ ꓟꓽ ꓖꓴ ꓦ ꓐꓱ ꓫꓵꓽ꓿ ꓟꓸ ꓟꓲ ꓟ ꓟꓽ ꓟꓸ ꓬꓲ ꓪꓽ ꓔꓯ ꓟꓽ ꓘꓶꓸ ꓖꓶ ꓟꓽ ꓢꓷꓸ ꓡꓰ ꓝꓲ ꓕꓯ ꓪꓴꓸ ꓟ ꓠꓲ ꓣꓳ ꓓꓻ ꓪꓴ ꓟ ꓞꓰꓻ ꓣꓳ ꓫꓴꓽ ꓟꓽ ꓥ꓿ ꓣꓳ ꓬꓰ ꓠꓴ ꓔ ꓓꓴ ꓟ ꓣꓳ ꓬꓰ ꓠꓲꓹ ꓟ ꓘꓴꓽ ꓗꓪ ꓟꓲꓽ ꓬꓰ ꓓꓴ ꓟ ꓢꓲꓽ ꓫꓬ ꓟ ꓦ ꓠꓲ ꓬꓰ ꓡ ꓓꓴ ꓟ ꓠꓽ ꓠꓲ ꓓꓻ ꓟꓽ ꓓ ꓖꓶ ꓟꓴꓽ ꓗꓪ ꓗꓴꓷꓼ ꓠꓬ ꓬꓲ ꓪꓽ ꓠꓲꓹ ꓟ ꓗꓪ ꓔꓶ ꓕꓶ ꓬꓰ ꓥꓳ ꓐꓯ ꓓꓴ ꓟ ꓕꓲ ꓧꓪꓹ ꓧꓪ ꓣꓳ ꓖꓶ ꓢꓯꓼ ꓐꓽ ꓥ ꓕꓯ ꓠꓬ ꓘꓳꓼ ꓦ ꓡꓱ ꓡꓺꓳ ꓫꓵꓽ ꓖꓯ ꓮ ꓡꓲ ꓥ ꓟꓽ ꓢꓷ ꓮ ꓠꓬꓲ ꓐꓯ ꓖꓶ ꓬꓲ ꓮꓽ ꓟꓽ ꓠ ꓠꓹ ꓡ ꓐꓯ ꓢꓲ ꓣꓳ ꓖꓶ ꓟꓳ ꓣꓳ ꓛꓳꓽ ꓒꓯꓹ ꓕꓲ ꓣꓳ ꓢꓷ ꓮ ꓧꓳ ꓢꓴ ꓮ ꓠꓬꓲ ꓘꓶꓸ ꓖꓶ ꓟꓽ ꓠ ꓪ ꓡꓰ ꓖꓶ ꓢꓴ ꓔꓯ ꓟꓽ ꓟꓸ ꓖꓶ ꓠꓬ ꓣꓳ ꓙꓲ ꓙꓳ ꓬꓲ ꓪꓽ ꓟꓽ ꓘꓳ ꓣꓳ ꓠꓬ ꓬꓲ ꓪꓽ ꓙꓲ ꓙꓳ ꓮ ꓢꓳ ꓑꓯꓼ ꓗꓪ ꓡꓯꓼ ꓐꓯ ꓕꓽ ꓟꓽ ꓡ ꓕꓽ ꓮ ꓡꓲ ꓟ ꓙꓲ ꓙꓳ ꓐꓯ ꓚꓳ ꓑꓸ ꓟ ꓙꓲ ꓙꓳ ꓥ ꓠꓬ ꓟꓽ ꓡ ꓢꓴ ꓟꓽ ꓢꓲ ꓙꓲ ꓙꓳ ꓪꓴꓸ ꓡꓰ ꓡꓳꓹ ꓫꓬꓼ ꓠꓯ ꓪꓴꓸ ꓡꓰ ꓣꓳ ꓕꓲ ꓒꓳꓹ ꓗꓪ ꓠꓲꓹ ꓟ ꓕꓽ ꓙꓬ ꓦ ꓡꓱ ꓐꓳ ꓟ ꓚꓳ ꓑꓸ ꓣꓳ ꓔꓯ ꓮꓸ ꓫꓵ ꓝꓲ ꓔ ꓠꓬ ꓖꓳ ꓫꓵꓽ ꓬꓰ ꓡꓯ ꓐꓯ ꓓꓴ ꓟ ꓮ ꓟꓶ ꓣꓳ ꓟꓴꓽ ꓗꓪ ꓗꓴꓷꓼ ꓔꓯ ꓟꓳꓸ ꓐꓯ ꓕꓽ ꓣꓳ ꓚꓲ ꓛꓬ ꓦ ꓥ ꓟꓲ ꓟꓳꓸ ꓪꓴ-ꓢ ꓔꓯ ꓟꓳꓸ ꓟꓳꓸ ꓔ ꓓꓴ ꓬꓲ ꓡꓯ꓿ ꓥ ꓖꓶ ꓟꓴꓽ ꓗꓪ ꓗꓴꓷꓼ ꓗꓪ ꓦꓯꓸ ꓓꓵꓽ ꓕꓽ ꓮ ꓡꓲ ꓗ ꓡ ꓢꓲ ꓟꓽ ꓓꓵꓽ ꓡ ꓟꓽ ꓓꓵꓽ ꓪ ꓡ ꓥ ꓢꓲ ꓐꓯ ꓢꓲ ꓣꓳ ꓖꓶ ꓙꓬ ꓫꓸ ꓔꓳ ꓫꓵꓽ ꓙꓳ꓿ ꓢꓲ ꓒꓽ ꓬꓰ-ꓢꓴ ꓠꓲ ꓐꓯˍ ꓟ ꓕꓲ ꓟ ꓙꓳ꓿ ꓟꓴꓽ ꓗꓪ ꓗꓴꓷꓼ ꓗꓪ ꓓꓵꓽ ꓓꓴ ꓟ ꓠꓽ ꓠꓲ ꓙ ꓖꓴ ꓟ ꓕꓱ ꓡꓱ ꓕꓲ ꓧꓬꓼ ꓔꓳ ꓫꓵꓽ ꓕꓲ ꓟ ꓗꓪ ꓖꓲ ꓬꓰ ꓪꓽ ꓡꓰ ꓔ ꓐꓱ ꓫꓵꓽ꓿ ꓮꓽ ꓘꓶꓸ ꓢ ꓕꓲ ꓙꓱ ꓡꓱ ꓔꓷꓹ ꓡ ꓕꓲ ꓗꓽ ꓟꓴꓽ ꓗꓪ ꓗꓹ ꓘꓶꓽ ꓟ ꓒꓴ ꓦ ꓡꓳ ꓠꓲ ꓟꓽ ꓐꓯˍ ꓐꓱ ꓫꓵꓽ ꓥ ꓪꓯ꓿ ꓟꓴꓽ ꓗꓪ ꓗꓴꓷꓼ ꓗꓪ ꓣꓳ ꓟꓲ ꓠꓯ ꓗꓪ ꓔꓬ ꓕ ꓑꓳꓸ ꓠꓽ ꓫꓸ ꓔ ꓥꓳ꓿ ꓠꓬꓲ ꓪ ꓛꓲ ꓕꓽ ꓙꓰ ꓫꓸ ꓟꓽ ꓛꓳ꓿ ꓙꓬ ꓖꓴ ꓡꓰ ꓦꓬ ꓛꓲ ꓒꓯꓹ ꓟꓽ ꓫꓱꓽ ꓡꓰ ꓟꓽ ꓢꓷ ꓕꓲ ꓙꓱ ꓡꓱ ꓙꓱ ꓠꓳ ꓫꓵꓽ ꓕꓲ ꓫꓵꓽ ꓗꓷ ꓬꓰ ꓟꓽ ꓢꓷ ꓟꓴꓽ ꓗꓪ ꓝꓲ ꓜꓳˍ ꓡꓰ ꓐꓯ ꓟꓽ ꓗꓴꓸ꓿ ꓪꓴꓸ ꓡꓯ ꓟꓲ ꓖꓳ ꓗꓪ ꓠꓬ ꓠꓻ ꓤ ꓒꓬꓽ ꓤ ꓟꓽ ꓙꓳ꓾ ꓛꓲ ꓫꓴꓸ ꓡꓯꓼ ꓫꓴꓸ ꓟꓽ ꓙꓳ꓾ ꓟꓬ ꓔꓶ ꓟꓽ ꓙꓳ꓾ ꓠꓸ ꓐꓳ ꓟꓽ ꓙꓳ ꓙꓳ꓿ ꓪꓴꓸ ꓟ ꓬꓰ-ꓢꓴ ꓣꓳ ꓔꓯ ꓟꓸ ꓖꓶ ꓡ ꓟ ꓕꓱ ꓟ ꓬꓲ ꓘꓴꓽ ꓗꓪ ꓥꓳ꓿ ꓢꓯꓼ ꓙꓳ ꓙꓳˍ ꓡꓰ ꓥꓳ꓿ ꓟꓲ ꓠꓯ ꓗꓪ ꓠꓬꓹ ꓢꓲꓽ ꓕꓽ ꓠꓽ ꓠꓲ ꓙꓽ ꓖꓴ ꓟꓽ ꓫꓸ ꓔ ꓥ꓿ ꓖꓳ ꓡꓱ ꓬꓲ ꓛꓳꓽ ꓒꓯꓹ ꓐꓴ ꓬꓰ-ꓢꓴ ꓬꓲ ꓚꓲ ꓛꓬ ꓐꓯˍ ꓟ ꓕꓱ ꓡꓱ ꓐꓯˍ꓿ ꓣꓳ ꓮ ꓡꓲ ꓕꓲ ꓣꓳ ꓥ ꓟꓲ ꓗꓹ ꓘꓶꓽ ꓮ ꓡꓲ ꓥ ꓣꓳ ꓟ ꓗꓹ ꓘꓶꓽ ꓗꓪ ꓓꓵꓽ ꓬꓰ ꓓꓴ ꓟ ꓔꓯ ꓠꓲꓹ ꓟ ꓕꓽ ꓙꓬ ꓐꓱ ꓫꓵꓽ꓿ ꓡꓴꓽ ꓘꓹ ꓕꓳ ꓶ 13 ꓕꓱ 24 ꓝꓲꓸ ꓗꓪ ꓪꓴꓸ ꓡꓰ ꓐꓯˍ꓿ ꓖꓳ ꓕꓯ ꓬꓰ-ꓢꓴ ꓡꓰ ꓬꓲ ꓪꓽ ꓔꓯ ꓠꓴ ꓪꓽ ꓔꓯ ꓥꓪ ꓐꓯ ꓖꓶˍ ꓠꓬꓲ ꓠꓴ ꓪꓽ ꓠꓬ ꓣꓳ ꓟ ꓗꓹ ꓘꓶꓽ ꓗꓪ ꓓꓵꓽ ꓡꓰ ꓠꓹ ꓟ ꓢꓯꓼ ꓕꓵꓼ꓿ ꓮ ꓡꓲꓳ ꓐꓯ ꓠꓬ ꓢ ꓖꓪ ꓓꓵꓽ ꓙꓰ ꓢ ꓖꓪ ꓕꓯ ꓓꓵꓽ ꓙꓰ ꓠꓲꓹ ꓫꓵˍ ꓟꓲ ꓓꓵꓽ ꓙꓰ ꓟꓽ ꓪ ꓢꓴ ꓮꓽ ꓟꓬꓹ ꓙꓳˍ ꓥꓳ ꓙꓳ꓿ ꓬꓰ-ꓢꓴ ꓖꓶ ꓣꓳ ꓔꓯ ꓙꓳ ꓗꓽ ꓖꓶ ꓪꓴ ꓫꓵꓽ ꓓꓵꓽ ꓬꓰ ꓟꓽ ꓪ ꓕꓽ ꓠꓽ ꓮ ꓐꓶ ꓬꓰ-ꓢꓴ ꓖꓶ ꓠꓴ ꓟꓲ ꓗꓪ ꓚꓳ ꓕꓱ ꓡꓱ ꓪꓽ ꓕꓱ ꓠꓬꓲ ꓘꓴ ꓦ ꓥꓳ ꓡꓯ꓿ ꓠꓱꓸ ꓐꓯ ꓕꓲ ꓗꓪ ꓗꓪ ꓐꓯ ꓕꓽ ꓥ ꓠꓴ ꓕꓱ ꓡꓱ ꓕꓱ ꓡꓱ ꓠꓴ ꓟꓲ ꓗꓪ ꓚꓳ ꓕꓱ ꓡꓱ ꓬꓰ ꓗꓷ ꓡꓯ꓿ ꓕꓲ ꓜꓶꓻ ꓬꓲ ꓗꓳꓸ ꓡꓳ ꓡꓯ ꓐꓯ꓿ ꓖꓳ ꓡꓱ ꓟꓲ ꓣꓳ ꓠꓲꓹ ꓟ ꓟ ꓔꓯ ꓢꓲꓽ ꓫꓬ ꓟ ꓮ ꓠꓲ ꓔꓳꓹ ꓠꓷꓼ ꓦ ꓓꓴ ꓟ ꓟꓽ ꓙꓳ ꓕꓽ ꓛꓳ ꓠꓬꓲ ꓕꓽ ꓠꓴ ꓥ ꓠꓴ ꓞꓳ ꓤ ꓟꓽ ꓥ ꓐꓱ ꓫꓵꓽ꓿ ꓣꓳ ꓠꓲꓹ ꓟ ꓗꓪ ꓪꓴ-ꓢ ꓬꓲ ꓦ ꓔꓳꓹ ꓠꓷꓼ ꓔꓯ ꓪꓴ-ꓢ ꓬꓲ ꓦ ꓔꓯ ꓕꓲ ꓦ ꓑꓶ ꓢꓯꓼ ꓘꓴ ꓣꓳ ꓦ ꓟꓽ ꓥ ꓐꓯ ꓪꓴ-ꓢ ꓥ ꓦꓲ ꓕꓲ ꓟ ꓟ ꓗꓪ ꓠꓲ ꓮꓽ ꓚꓵ ꓠꓴ ꓔꓯ ꓕꓱ ꓡꓱ ꓮ ꓗꓪ ꓖꓲ ꓡꓰ ꓖꓬ ꓗꓪ ꓬꓲ ꓔ ꓡꓰ ꓔ ꓕꓲ ꓖꓽ ꓥꓳ ꓡꓰ ꓕꓲ ꓗꓳꓹ ꓤ ꓟ ꓗꓪ ꓠꓽ ꓠꓲ ꓥ ꓬꓲ ꓔ ꓗꓪ ꓟ ꓠꓴ ꓗꓪ ꓕꓽ ꓡꓯꓼ ꓢꓲ ꓥ ꓪꓴꓸ ꓡꓰ ꓐꓯ ꓬꓰ-ꓢꓴ ꓔꓯ꓿ ꓬꓰ-ꓢꓴ ꓠꓲ ꓐꓯ ꓓꓴ ꓟ ꓠꓲ ꓡꓽ ꓘꓶꓽ ꓟ ꓔꓯ ꓕꓱ ꓡꓱ ꓜꓱꓽ ꓠꓬꓹ ꓕꓽ ꓮ ꓐꓶ ꓗꓸ ꓠꓯꓸ ꓢ ꓙꓬ ꓖꓳ ꓥ ꓢꓷ ꓐꓯ ꓢꓲ ꓕꓽ ꓛꓳꓽ ꓐꓱ ꓫꓵꓽ꓿ ꓪꓴ-ꓢ ꓔꓯ ꓡꓯꓼ ꓙꓱ ꓐꓯ 100% ꓡꓯꓼ ꓙꓱ ꓡꓯ꓿ 100% ꓬꓲ ꓐꓯ ꓘꓶ ꓔꓯ ꓙꓵꓻ ꓡꓯ꓿ ꓪꓴ-ꓢ ꓗꓴꓷꓼ ꓠꓽ ꓮ ꓟꓶ ꓡꓰ ꓣꓳ ꓠꓲꓹ ꓟ ꓘꓴꓽ ꓗꓪ ꓪꓴꓸ ꓔꓴ ꓠꓬꓹ ꓥ ꓐꓱ ꓫꓵꓽ꓾ ꓙꓽ ꓖꓶ ꓠꓬꓹ ꓥ ꓐꓱ ꓫꓵꓽ꓿ ꓠꓬꓲꓸ ꓗꓪ ꓛꓲ ꓕꓽ ꓢꓲ ꓬꓲ ꓫꓵꓸ ꓫꓵꓼ ꓠꓽ ꓘꓹ ꓢꓳ ꓠꓬꓹ ꓟꓽ ꓛꓵꓳ꓿ ꓮ ꓟꓶ ꓡꓰ ꓡꓯꓼ ꓫꓵ ꓕꓱ ꓡꓱ ꓢꓳ ꓠꓬꓹ꓿ ꓕꓽ ꓡꓰ ꓕꓷꓹ ꓟ ꓣꓳ ꓔꓯ ꓫꓵꓽ ꓖꓶ ꓦ꓿ ꓬꓰ-ꓢꓴ ꓠꓬ ꓡꓰ ꓐꓯˍ꓾ ꓥꓪ ꓕꓽ ꓡꓰ ꓕꓷꓹ ꓙꓳˍ ꓢꓴ ꓟ ꓔꓯ ꓝꓮꓲ ꓥꓪ ꓕꓽ ꓡꓰ ꓕꓷꓹ ꓣꓳ ꓟꓶ ꓕꓽ ꓮꓸ ꓫꓵ ꓕꓲ ꓟ ꓬꓰ ꓝꓮꓲ ꓐꓯˍ ꓐꓱ ꓫꓵꓽ꓿ ꓪꓴꓸ ꓕꓲ ꓟꓸ ꓟꓲ ꓟ ꓢꓳ ꓐꓯ ꓦꓯꓸ ꓟꓶ ꓘꓶꓽ ꓛꓳꓼ ꓙꓲˍ ꓑ ꓛꓲ ꓔꓲ ꓗꓹ ꓬꓳ꓿ ꓮ ꓡꓲ ꓟ ꓣꓳ ꓥ꓿ ꓮꓸ ꓫꓵ ꓑꓶꓸ ꓓꓴ ꓕꓽ ꓡꓰ ꓕꓷꓹ ꓟ ꓕꓽ ꓡꓰ ꓕꓷꓹ ꓓꓰꓽ ꓥꓳ ꓐꓯˍ ꓪꓴꓸ ꓡꓰ ꓖꓶ ꓠ ꓠꓹ ꓢꓲꓽ ꓟ ꓥ꓿ ꓕꓽ ꓡꓰ ꓕꓷꓹ ꓟ ꓒꓳꓹ ꓟꓶ ꓠꓹ ꓟ ꓐꓱ ꓐꓯ ꓕꓽ ꓬꓲ ꓟꓽ ꓓꓵ ꓠꓬꓹ ꓟꓽ ꓥ ꓐꓯ ꓠꓶꓸ ꓟ ꓚꓳ ꓢꓲ ꓚꓴꓽ ꓬꓰ ꓗꓪ ꓚꓳ ꓟꓬꓽ ꓡ ꓠꓹ ꓟ ꓬꓰ꓿ ꓟꓴꓽ ꓗꓪ ꓗꓴꓷꓼ ꓟ ꓗꓪ ꓗꓴꓸ ꓒꓴ ꓛꓱꓽ ꓠꓽ ꓬꓰ ꓐꓱ ꓫꓵꓽ ꓔꓯ ꓥꓳ ꓥ꓿ ꓪꓴꓸ ꓕꓽ ꓠꓴ ꓖꓶ ꓡꓯꓼ ꓫꓵ ꓠꓴ ꓐ ꓡ ꓕꓲ ꓡꓰ ꓢꓯꓼ ꓕꓵꓼ ꓕꓽ ꓕꓱ ꓬꓲ ꓐꓶ ꓪꓴꓽ ꓡꓳ ꓟ ꓤ ꓫꓵꓸ ꓟ ꓟꓯꓹ ꓙꓳ ꓡꓳ ꓟ꓿ ꓪꓴꓸ ꓕꓽ ꓮꓸ ꓫꓵ ꓕꓲ ꓟ ꓬꓰ ꓙꓳ ꓐꓯ꓿ ꓠꓴ ꓔꓯ ꓠꓬ ꓡꓳ ꓒꓱ ꓮꓽ ꓟꓬꓹ ꓟ ꓙꓵꓽ ꓝꓲˍ ꓥꓳ ꓟꓽ ꓐꓯ꓿ ꓣꓳ ꓔꓴ ꓗꓪ ꓠꓬꓹ ꓕꓽ ꓢꓳ ꓠꓹ ꓟ ꓐꓱ ꓪꓴ-ꓢ ꓠꓲ ꓢꓳ ꓦꓲ ꓕꓲ ꓡꓰ ꓢꓪꓽ ꓖꓴ ꓡꓳ ꓫꓵꓽ꓿ ꓮ ꓟꓶ ꓬꓰ ꓟ ꓗꓪ ꓣꓳ ꓦ ꓡꓱ ꓐꓳ ꓕꓽ ꓠꓬꓲꓸ ꓗꓪ ꓠꓽ ꓪ ꓜꓲ ꓣꓳ ꓔꓯ ꓦ ꓡꓱ ꓐꓳ ꓟ ꓪꓴꓽˍ ꓟ ꓟꓲ ꓖꓶ ꓡ ꓐꓱ ꓫꓵꓽ꓿ ꓟꓴꓽ ꓗꓪ ꓝꓲ ꓓꓴ ꓡꓯ ꓠꓴ ꓪꓽ ꓙꓵꓽ ꓠ ꓔ ꓓꓴ ꓟ ꓠꓴ ꓪꓽ ꓟꓽ ꓢꓷꓸ ꓔ ꓐꓯ ꓢꓲ ꓠꓲ ꓪꓴ-ꓢ ꓕꓳ ꓗꓪ ꓡꓰ ꓙꓳˍ ꓢꓲ꓿ ꓕꓱ ꓟ ꓑꓶꓸ ꓓꓴ ꓬꓲꓼ ꓤ ꓠꓬꓲ ꓤ ꓐꓴ ꓣꓳ ꓔꓯ ꓪꓴ-ꓢ ꓠꓲ ꓣꓱꓽ ꓛꓰ ꓗꓪ ꓚꓳ꓾ ꓬꓲ ꓚꓲ ꓛꓬ ꓢꓯꓼ ꓟꓬ ꓗꓪ ꓚꓳ꓾ ꓬꓲ ꓚꓲ ꓛꓬ ꓫꓵꓽ ꓧꓳꓸ ꓗꓷ ꓟ ꓗꓪ ꓚꓳ꓾ ꓪꓴ-ꓢ ꓔꓯ ꓖꓶ ꓕꓲ ꓝꓲꓸ ꓤ ꓟꓽ ꓟꓳꓻ꓾ ꓟꓽ ꓟꓳꓻ ꓢꓲ ꓮ ꓠꓯ ꓪꓴ-ꓢ ꓥ ꓔꓯ ꓕꓽ ꓡꓳ ꓒꓲꓹ ꓡꓯ ꓟꓽ ꓐꓯ ꓢꓲ ꓟꓴꓽ ꓗꓪ ꓡꓯꓼ ꓐꓳ ꓔꓶꓸ ꓓꓴ ꓕꓯꓽ ꓢꓲ ꓗꓪ ꓡꓰ ꓪꓽ ꓐꓯ ꓠꓲꓹ ꓘꓴꓻ ꓢꓲ ꓠꓲ ꓠꓯ ꓞꓲꓹ ꓟ ꓗꓪ ꓬꓰ ꓕꓯ ꓡꓰ ꓪꓴꓸ ꓡꓰ ꓟꓽ ꓗꓷ ꓡꓰ ꓠꓬꓲ ꓪꓴ-ꓢ ꓐꓰ ꓕꓲ ꓪꓺꓼ ꓟꓵꓽ ꓚꓰꓼ ꓟꓲ ꓚꓰꓼ ꓕ ꓑꓳꓸ ꓔꓬ ꓟ ꓡꓯꓼ ꓐꓳ ꓔꓶꓸ ꓓꓴ ꓗꓪ ꓛꓲ ꓕꓽ ꓝꓴꓲ ꓮꓽ ꓙꓵ ꓬꓲ ꓟꓯꓻ ꓗꓷꓳ ꓐꓯ ꓕꓲ ꓑꓹ ꓟ ꓠꓽ ꓪꓴ-ꓢ ꓒꓬꓱꓽ ꓬꓲ ꓟꓽ ꓟꓳꓻ ꓟ ꓕꓲ ꓝꓲꓸ ꓤ ꓗꓹ ꓬꓳ꓿ ꓪꓴ-ꓢ ꓥ ꓔꓯ ꓕꓽ ꓡꓳ ꓒꓲꓹ ꓡꓰ ꓟꓽ ꓪꓴ-ꓢ ꓠꓴ ꓛꓱꓽ ꓟ ꓐꓯ ꓡꓯꓼ ꓟꓳꓼ ꓡꓰ ꓟꓽ ꓟꓽ ꓓꓻ ꓟ ꓕꓲ ꓘꓴꓻ ꓠꓴ ꓔꓯ ꓧꓪꓸ ꓛꓳꓽ ꓠꓬꓲ ꓟꓵ ꓪꓴꓸ ꓡꓰ ꓐꓯ ꓢꓲ ꓟꓽ ꓐꓯ ꓢꓲ ꓬꓲ ꓐꓯ ꓘꓶꓽ ꓠꓽ ꓪꓴ-ꓢ ꓐꓯ ꓘꓶꓽ ꓟꓽ ꓐꓯ ꓥꓳ꓿ ꓬꓲ ꓬꓰ ꓢꓲ ꓟ ꓪꓴꓸ ꓡꓰ ꓐꓯ ꓫꓵꓽ ꓣꓳ ꓐꓱ ꓬꓲ ꓢꓯꓸ ꓬꓲꓼ ꓡ ꓕꓯ ꓠꓽ ꓠꓲ ꓧꓪꓸ ꓬꓰ ꓪ ꓕꓲ ꓕꓳ ꓠꓽ ꓠꓲ ꓠꓴ ꓪꓽ ꓕꓽ ꓙꓳ ꓠꓴ ꓪꓽ ꓘꓴꓽ ꓗꓪ ꓢꓲ ꓡꓲ ꓟ ꓙꓳ ꓝꓲ ꓟꓴꓽ ꓗꓪ ꓕꓯꓽ ꓢꓯꓼ ꓖꓬ ꓓꓴ ꓟ ꓖꓶ ꓠꓲ ꓠꓴ ꓪꓽ ꓐꓱ ꓶ ꓖꓬ ꓫꓬ ꓟ ꓠꓴ ꓪꓽ ꓠꓲꓹ ꓟ ꓕꓽ ꓣꓳ ꓟ ꓙꓲˍ ꓟ ꓓꓳꓽ ꓕꓱ ꓟ ꓟꓬꓱꓽ ꓗꓳꓹ ꓓꓵ ꓙꓲ ꓛꓱ ꓬꓰ ꓟ ꓟꓴꓽ ꓗꓪ ꓗꓴꓷꓼ ꓠꓬ ꓮ ꓟꓶˍ ꓡꓰ ꓣꓳ ꓠꓲꓹ ꓟ ꓗꓪ ꓛꓱ ꓬꓰ ꓠꓽ ꓔ ꓥ꓿ ꓬꓲꓼ ꓤ ꓠꓬꓲ ꓤ ꓐꓴ ꓪ ꓔꓲ ꓙꓲˍ ꓐꓯ ꓖꓶ ꓠꓲ ꓡꓳ ꓒꓱ ꓕꓲ ꓟ ꓗꓪ ꓚꓴꓸ ꓙꓲ ꓫꓵꓽ ꓟꓽ ꓥ꓾ ꓟꓴꓽ ꓗꓪ ꓗꓴꓷꓼ ꓗꓪ ꓚꓴꓸ ꓙꓲ ꓠꓬꓹ ꓥ꓿ ꓖꓳ ꓡꓱ ꓠꓬꓲ ꓟꓴꓽ ꓗꓪ ꓗꓴꓷꓼ ꓮꓸ ꓫꓵ ꓥ ꓡ ꓮ ꓕꓯ ꓡ ꓐꓯ ꓕꓯ ꓕꓱ ꓫꓵ ꓟꓸ ꓟꓲ ꓔꓯ ꓓꓵꓽ ꓙꓽ ꓢꓲ ꓠꓲ ꓠꓲꓹ ꓟꓲ ꓣꓳ ꓟꓸ ꓟꓲ ꓙꓻ ꓡꓯꓽ ꓧꓪ ꓟ ꓠꓬ ꓔꓴ ꓗꓪ ꓛꓲ ꓬꓲ ꓢꓲ ꓠꓽ ꓥꓳ ꓥ꓿